ꓪꓴ-ꓢ ꓤ ꓠꓴ ꓐꓴ ꓮꓽ ꓙꓵ ꓢꓴ ꓧꓪ ꓧꓪ꓾ ꓪꓴ-ꓢ ꓤ ꓠꓴ ꓐꓴ ꓮꓽ ꓙꓵ ꓢꓴ ꓧꓪ ꓧꓪ꓾ ꓪꓴ-ꓢ ꓤ ꓠꓴ ꓐꓴ ꓥꓳ ꓟꓽ ꓣꓳ ꓠꓬ ꓕꓲ ꓣꓳ ꓡꓰ ꓕꓲ ꓣꓳ ꓮꓽ ꓙꓵ ꓢꓴ ꓪꓴ-ꓢ ꓡꓰ ꓫꓴꓹ ꓣꓳ ꓟꓶˍ ꓟ ꓬꓲ ꓤ ꓬꓲ ꓠꓱ ꓐꓴ ꓥ ꓟ ꓑꓶꓸ ꓓꓴ ꓠꓬꓲ ꓟꓲ ꓟꓲ ꓢꓲ ꓒꓽ ꓫꓵꓻ ꓢꓲ ꓢꓯꓸ ꓬꓲꓼ ꓡ ꓟ ꓟꓳꓼ ꓡꓳ ꓙꓵꓹ ꓗꓪ ꓬꓲ ꓟꓲꓽ ꓙꓬ ꓗꓪ ꓜꓲꓼ ꓛꓲ ꓡ ꓢꓲ ꓠꓬꓲ ꓣꓳ ꓪꓴ-ꓢ ꓔꓯ ꓠꓲꓹ ꓡꓱꓸ ꓡꓱꓸ ꓡꓰ ꓐꓰ ꓫꓱꓸ ꓖꓶ ꓟꓲ ꓓꓳꓽ ꓖꓶ ꓪ ꓟ ꓑꓶꓸ ꓓꓴ ꓠꓬꓲ ꓮꓽ ꓙꓵ ꓟ ꓠꓬ ꓪꓴ-ꓢ ꓬꓲ ꓠꓴ ꓠꓲꓹ ꓬꓲ ꓣꓱꓽ ꓛꓰ ꓗꓪ ꓐꓰ ꓥꓳ ꓐꓯ ꓠꓴ ꓟ ꓣꓳ ꓖꓳ ꓡꓱ ꓙꓵꓻ ꓢꓲ ꓠꓬꓲ ꓣꓳ ꓪꓴ-ꓢ ꓐꓯ ꓘꓶꓽ ꓗꓪ ꓣꓳ ꓓꓴꓽ ꓙꓰ ꓠꓹ ꓟ ꓥꓳ꓿ ꓓꓽ ꓪꓴꓸ ꓠꓬ ꓪꓴ-ꓢ ꓣꓱꓽ ꓛꓰ ꓔꓯ ꓫꓸ ꓟꓳˍ ꓟ ꓡꓰ ꓐꓰ ꓟꓲ ꓟꓲ 27 ꓠꓬꓲ 8 ꓦ ꓟ 27 ꓠꓬꓲ 2023 ꓘꓳꓼ ꓢꓲ ꓒꓽ ꓫꓵꓻ ꓢꓲ ꓢꓯꓸ ꓬꓲꓼ ꓡ ꓟ ꓟꓳꓼ ꓡꓳ ꓙꓵꓹ ꓗꓪ ꓣꓳ ꓕꓲ ꓠꓲꓹ ꓕꓲ ꓪꓺꓼ ꓪꓴ-ꓢ ꓐꓯ ꓘꓶꓽ ꓗꓪ ꓐꓰ ꓙ ꓡꓯꓽ ꓘꓳ ꓠꓹ ꓟ ꓬꓲ ꓙꓵꓹ ꓐꓹ ꓖꓶ ꓢꓴ ꓣꓳ ꓘꓴ ꓕꓲ ꓞꓳ ꓗꓪ ꓟ ꓟꓸ ꓒ ꓠꓴ ꓓ ꓪꓴꓽ ꓔꓯ ꓥ ꓟꓲ ꓮꓽ ꓘꓶꓸ ꓫꓸ ꓟꓳ ꓞꓳ ꓒꓴꓽ ꓥꓳ ꓐꓯ ꓠꓴ ꓟ ꓕꓱ ꓗꓪ ꓙꓳ ꓐꓯ ꓠꓲꓹ ꓫꓵˍ ꓥꓳ꓿ ꓟꓲ ꓟꓲ ꓟꓳꓼ ꓡꓳ ꓙꓵꓹ ꓗꓪ ꓠꓬ ꓣꓳ ꓐꓰ ꓟꓽ ꓔ ꓔꓬ ꓟ ꓬꓲ ꓠꓬ ꓬꓲ ꓐꓽ ꓗꓪ ꓖꓳ ꓡꓱ ꓘꓶꓽ ꓬꓲ ꓕꓱꓼ ꓔꓬ ꓟ ꓑꓶꓸ ꓓꓴ ꓠꓬꓲ ꓕꓱ ꓗꓪ ꓙꓳ ꓠꓬꓲ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓟ ꓥꓳ ꓐꓯ ꓠꓴ ꓟ ꓖꓳ ꓟ ꓑꓶꓸ ꓓꓴ ꓠꓬꓲ ꓠꓬꓲꓸ ꓠꓬꓲ ꓕꓱ ꓡꓱ ꓙꓵꓹ ꓗꓪ ꓣꓳ ꓐꓴ ꓪꓴ-ꓢ ꓐꓯ ꓘꓶꓽ ꓞꓳ ꓣꓳ ꓙꓰ ꓠꓹ ꓟ ꓥ ꓟ ꓑꓶꓸ ꓓꓴ ꓠꓬꓲ ꓮ ꓡꓲ ꓕꓲ ꓣꓳ ꓥ ꓟꓲ ꓣꓳ ꓪꓴ-ꓢ ꓐꓯ ꓘꓶꓽ ꓔꓯ ꓣꓳ ꓠꓲꓹ ꓟ ꓗꓪ ꓮꓽ ꓟꓯꓹ ꓠꓽ ꓟꓽ ꓥ ꓕꓲ ꓘꓶꓽ ꓘꓳ ꓣꓳ ꓟꓴ ꓪ ꓡꓰ ꓠꓹ ꓟ ꓐꓱ ꓶ ꓥ ꓠꓬꓲ ꓘꓶꓽ ꓢ ꓘꓶꓽ ꓥ ꓖꓳ ꓡꓱ ꓘꓳ ꓣꓳ ꓪ ꓡꓰ ꓠꓹ ꓟ ꓐꓱ ꓶ ꓟꓲ ꓣꓳ ꓟꓲ ꓚꓲꓸ ꓛꓬ ꓣꓳ ꓪꓴ-ꓢ ꓔꓯ ꓠꓲꓹ ꓟ ꓪꓴꓽ ꓡꓯꓽ ꓒꓴ ꓔ ꓢꓲ ꓠꓬꓲ ꓪꓴ-ꓢ ꓐꓯ ꓘꓶꓽ ꓔꓯ ꓣꓳ ꓢꓳ ꓣꓳ ꓙꓰ ꓡꓯ ꓐꓯ ꓠꓴ ꓟ ꓮꓽ ꓙꓵ ꓢꓴ ꓔꓯ ꓪꓴꓸ ꓩꓴ ꓠꓲꓹ ꓫꓵˍ ꓥꓳ꓿ ꓮꓽ ꓟꓯꓹ ꓠꓬꓲ ꓟꓽ ꓐꓯ ꓠꓬꓲ ꓪ ꓟꓽ ꓥ ꓟꓸ ꓟꓲ ꓐꓱ ꓶ ꓪꓽ ꓘꓴˍ ꓥꓳ꓿ ꓪꓴ-ꓢ ꓔꓯ ꓓꓵꓽ ꓙꓽ ꓓꓴ ꓬꓰ ꓡꓯ꓿ ꓠꓴ ꓠꓲꓹ ꓬꓲ ꓢꓲ ꓒꓽ ꓥꓪ ꓠꓴꓽ ꓮꓽ ꓐꓽ ꓮꓽ ꓐꓹ ꓐ ꓪꓴ-ꓢ꓾ ꓠꓴ ꓔꓯ ꓥꓪ ꓠꓴꓽ ꓫꓸ ꓟꓳ ꓐꓯ ꓥ ꓟꓲ ꓐꓯ ꓖꓴ ꓟꓽ ꓓꓻꓳ꓿ ꓐꓹ ꓐ ꓪꓴ-ꓢ ꓠꓴ ꓡꓰ ꓥꓪ ꓠꓴꓽ ꓔꓯ ꓡꓳꓸ ꓙ ꓔ ꓙ ꓢꓲ ꓠꓬꓲ ꓪꓽ ꓠꓬꓲꓸ ꓠꓬꓲꓸ ꓡꓰ ꓐꓰ ꓥꓪ ꓠꓴꓽ ꓔꓯ ꓠꓴ ꓠꓲꓹ ꓗꓪ ꓐꓰ ꓥꓪ ꓠꓴꓽ ꓔꓯ ꓞꓳ ꓙꓳ ꓝꓲ ꓡ ꓟ ꓑꓶꓸ ꓓꓴ ꓠꓬꓲ ꓐꓹ ꓐ ꓠꓴ ꓔꓯ ꓮꓽ ꓘꓶꓸ ꓫꓸ ꓟꓳ꓿ ꓐꓹ ꓐ ꓪꓴ-ꓢ ꓠꓴ ꓟꓲꓽ ꓙꓬ ꓗꓪ ꓠꓴ ꓤ ꓠꓴ ꓠꓲꓹ ꓐꓴ ꓥꓪ ꓠꓴꓽ ꓕꓱ ꓕꓲ ꓙꓵꓹ ꓗꓪ ꓙꓲ ꓛꓲ ꓡ ꓟ ꓡꓰ ꓐꓰ ꓠꓴ ꓔꓯ ꓥꓪ ꓠꓴꓽ ꓫꓱꓸ ꓖꓶ ꓟꓲ ꓓꓳꓽ ꓖꓶ ꓗꓷꓳ꓿ ꓕꓱ ꓕꓲ ꓙꓵꓹ ꓗꓪ ꓢꓯꓸ ꓞꓹ ꓟ ꓠꓴ ꓐꓯ ꓘꓶꓽ ꓔꓯ ꓥꓪ ꓠꓴꓽ ꓘꓳ ꓣꓴ ꓠꓹ ꓟ ꓥ ꓡꓳ꓿ ꓠꓴ ꓐꓯ ꓘꓶꓽ ꓠꓬ ꓥꓪ ꓠꓴꓽ ꓪꓴꓽ ꓔꓳ ꓪꓴꓽ ꓑꓲ ꓮꓽ ꓙꓵ ꓟ ꓔꓯ ꓗꓸ ꓙ ꓡꓰ ꓢꓲ ꓠꓬꓲ ꓢꓷꓸˍ ꓟ ꓠꓴ ꓐꓯ ꓘꓶꓽ ꓥ ꓠꓬꓲ ꓕꓱ ꓕꓲ ꓙꓵꓹ ꓗꓪ ꓠꓴ ꓐꓯ ꓘꓶꓽ ꓥꓪ ꓠꓴꓽ ꓘꓳ ꓣꓴ ꓙꓰˍ ꓥꓳ꓿ ꓠꓲꓹ ꓟ ꓖꓳ ꓓꓱ ꓮꓽ ꓙꓵ ꓢꓲ ꓒꓽ ꓠꓴ ꓔꓯ ꓔꓲ ꓖꓶ ꓢꓲ ꓠꓲꓹ ꓠꓴˍ ꓟ ꓠꓲꓹ ꓟ ꓗꓪ ꓐꓰ ꓠꓴ ꓐꓯ ꓘꓶꓽ ꓔꓯ ꓥꓪ ꓠꓴꓽ ꓢꓳ ꓣꓴ ꓙꓰˍ ꓕꓯ ꓢꓲꓽ ꓫꓬ ꓟ ꓦ ꓗꓪ ꓐꓰ ꓕꓲ ꓣꓳ ꓡꓰ ꓕꓲ ꓣꓳ ꓠꓲꓹ ꓟ ꓔꓯ ꓠꓴ ꓡꓰ ꓫꓸ ꓕꓱ ꓡꓯ꓿ ꓠꓴ ꓤ ꓥꓪ ꓔꓯ ꓟꓲ ꓠꓴ ꓣꓱꓽ ꓡ ꓢꓲ ꓠꓬꓲ ꓐꓯ ꓘꓶꓽ ꓐꓯ ꓓꓳ ꓡ ꓟꓽ ꓓꓻ ꓫꓵꓽ ꓮꓽ ꓙꓵ ꓔꓯ ꓥ ꓟꓲ ꓬꓰ-ꓢꓴ ꓪꓽ ꓠꓬꓲˍ ꓟ ꓡꓰ ꓬꓳ-ꓦ ꓖꓶ ꓢꓲ ꓠꓬꓲ ꓐꓯ ꓘꓶꓽ ꓠꓬ ꓠꓴ ꓐꓯ ꓘꓶꓽ ꓥ ꓟ ꓑꓶꓸ ꓓꓴ ꓠꓬꓲ ꓕꓲ ꓘꓶꓽ ꓡꓰ ꓕꓲ ꓘꓶꓽ ꓙꓲˍ ꓟ ꓟꓴꓽ ꓗꓪ ꓫꓵꓸ ꓓꓴꓽ ꓡꓰˍ ꓟ ꓜꓽ ꓫꓵꓸ ꓒꓬꓱꓼ ꓡ ꓠꓹ ꓟ ꓢꓲ ꓒꓽ ꓠꓴ ꓔꓯ ꓟꓸ ꓟꓲ ꓡꓯꓼ ꓙꓱˍ ꓕꓯ ꓬꓰ-ꓢꓴ ꓒꓴˍ ꓟ ꓟꓲ ꓗꓪ ꓐꓰ ꓐꓹ ꓐ ꓪꓴ-ꓢ ꓔꓯ ꓓꓰꓽˍ ꓥꓳ꓿ ꓕꓱ ꓡꓱ ꓒꓬꓱꓼ ꓡ ꓝꓲ꓿ ꓪꓴ-ꓢ ꓟꓲꓽ ꓙꓬ ꓗꓪ ꓛꓲ ꓡ ꓕꓯ ꓗꓹ ꓛꓲˍ ꓟ ꓗꓹ ꓛꓲˍ ꓢꓯꓼ ꓟ ꓔꓯ ꓠꓶꓸ ꓓꓳˍ꓿ ꓪꓴ-ꓢ ꓤ ꓠꓴ ꓐꓴ ꓪꓴ-ꓢ ꓔꓯ ꓠꓲꓹ ꓠꓵ ꓢꓴ ꓐꓴ ꓪꓴ-ꓢ ꓬꓲ ꓟꓲꓽ ꓙꓬ ꓗꓪ ꓛꓲ ꓡ ꓕꓯ ꓗꓹ ꓛꓲˍ ꓟ ꓗꓹ ꓛꓲˍ꓾ ꓗꓹ ꓛꓲˍ ꓡꓳ꓿ ꓟꓶ ꓗꓹ ꓛꓲ ꓠ ꓗꓹ ꓥꓳ꓿ ꓮ ꓡꓲꓳ ꓐꓯ ꓠꓬ ꓟꓲ ꓟꓲ ꓠꓴ ꓔꓴ ꓗꓪ ꓜꓲꓼ ꓓꓴ ꓦꓲ ꓗꓪ ꓛꓲ ꓛꓲ ꓡ ꓟ ꓐ ꓡ ꓟ ꓠꓬ ꓮ ꓡꓲ ꓟ ꓢꓯꓼ ꓪꓽ ꓗꓪ ꓐꓰ ꓥ ꓡꓳ꓿ ꓪꓴ-ꓢ ꓢꓯꓼ ꓪꓽ ꓗꓪ ꓐꓰ ꓥ ꓡꓳ꓿ ꓚꓲ ꓛꓬ ꓢꓯꓼ ꓪꓽ ꓗꓪ ꓐꓰ ꓟꓽ ꓥ꓿ ꓪꓴ-ꓢ ꓬꓲ ꓣꓱꓽ ꓛꓰ ꓗꓪ ꓐꓰ ꓬꓲ ꓠꓴ ꓠꓲꓹ ꓗꓪ ꓐꓰ ꓣꓳ ꓔꓯ ꓢꓯꓸ ꓔꓬ ꓝꓲ ꓡ ꓢꓲ ꓠꓬꓲ ꓬꓲ ꓟꓲꓽ ꓙꓬ ꓗꓪ ꓜꓲꓼ ꓛꓲ ꓡ ꓢꓲ ꓠꓬꓲ ꓕꓲ ꓠꓲꓹ ꓕꓲ ꓪꓽ ꓪꓴ-ꓢ ꓔꓯ ꓣꓳ ꓟꓲ ꓓꓳꓽ ꓖꓶ ꓟꓶˍ ꓟ ꓕꓱ ꓟ ꓮꓽ ꓙꓵ ꓟ ꓠꓽ ꓪꓴ-ꓢ ꓬꓲ ꓣꓱꓽ ꓛꓰ ꓗꓪ ꓐꓰ ꓥꓳ ꓟ ꓥ꓿ ꓠꓬꓲ ꓠꓬꓲ ꓕꓲ ꓙꓵꓹ ꓗꓪ ꓪꓴ-ꓢ ꓐꓯ ꓘꓶ ꓢꓳ ꓣꓳ ꓚꓰ ꓠꓹ ꓟ ꓐꓱ ꓠꓬꓲ ꓠꓬꓲ ꓥꓪ ꓡꓰ ꓙꓽ ꓖꓶ ꓢꓲ ꓠꓬꓲ ꓣꓳ ꓔꓯꓹ ꓡ ꓟ ꓠꓬ ꓟꓸ ꓟꓲ ꓪꓴꓸ ꓓꓴ ꓠꓴ ꓠꓲꓹ ꓠꓯꓸꓼ ꓗꓪ ꓞꓳ ꓙꓳˍ ꓟ ꓜꓶꓻ ꓦꓬꓼ ꓠꓬꓲ ꓐꓯ ꓢꓲ ꓟꓸ ꓟꓲ ꓪꓴꓸ ꓓꓴ ꓛꓬ ꓠꓲ ꓫꓬ ꓡꓳ꓿ ꓠꓴ ꓠꓲꓹ ꓠꓯꓸꓼ ꓗꓪ ꓞꓳ ꓙꓳˍ ꓟ ꓜꓶꓻ ꓦꓬꓼ ꓠꓬꓲ ꓛꓲ ꓛꓲ ꓟꓲ ꓔꓽ ꓫꓵ ꓓꓳ ꓮ ꓔꓯ ꓔꓽ ꓠꓯꓹ ꓮ ꓔꓯ ꓫꓵꓽ ꓙꓵ ꓪ ꓟ ꓠꓬ ꓟꓸ ꓟꓲ ꓪꓴꓸ ꓓꓴ ꓥꓳ꓿ ꓠꓴ ꓠꓲꓹ ꓠꓯꓸꓼ ꓗꓪ ꓞꓳ ꓙꓳˍ ꓟ ꓜꓶꓻ ꓦꓬꓼ ꓠꓬꓲ ꓐꓯ ꓢꓲ ꓟꓸ ꓟꓲ ꓪꓴꓸ ꓓꓴ ꓛꓬ ꓢꓲ ꓠꓬꓲ ꓣꓳ ꓟꓲ ꓟꓲ ꓟꓳꓼ ꓡꓳ ꓙꓲ ꓗꓪ ꓜꓲꓼ ꓛꓲ ꓡ ꓢꓴ ꓐꓴ ꓮꓽ ꓙꓵ ꓢꓴ ꓐꓰ ꓕꓲ ꓡꓰ ꓪꓴ-ꓢ ꓐꓯ ꓘꓶ ꓔꓯ ꓣꓳ ꓢꓳ ꓣꓳ ꓙꓰ ꓡꓯ ꓐꓯ ꓠꓴ ꓟ ꓪꓴꓸ ꓩꓴ ꓠꓲꓹ ꓫꓵˍ ꓡꓳ꓿ ꓠꓴ ꓠꓲꓹ ꓐꓯ ꓡ ꓕꓯ ꓕꓱ ꓡꓱ ꓙꓲ ꓗꓪ ꓜꓲꓼ ꓛꓲ ꓡ ꓢꓴ ꓐꓴ ꓮ ꓡꓲ ꓟ ꓔꓯ ꓓꓴꓽ ꓙꓽ ꓛꓲˍ꓿ ꓠꓴ ꓠꓲꓹ ꓐꓯ ꓡ ꓕꓯ ꓮ ꓡꓲ ꓣꓳ ꓔꓯ ꓓꓴꓽ ꓙꓽ ꓛꓲˍ ꓣꓳ ꓜꓳ꓿ ꓪꓴ-ꓢ ꓔꓯ ꓓꓴꓽ ꓙꓽ ꓛꓲˍ ꓡꓳ꓿ ꓪꓴ-ꓢ ꓤ ꓠꓴ ꓐꓴ ꓠꓴ ꓠꓲꓹ ꓐꓯ ꓡ ꓕꓯ ꓬꓲ ꓚꓰ ꓟ ꓡꓰ ꓟ ꓥ꓿ ꓪꓴ-ꓢ ꓥ ꓡꓳ꓿ ꓪꓴ-ꓢ ꓠꓬ ꓠꓴ ꓠꓲꓹ ꓬꓲ ꓚꓰ ꓥ ꓡꓳ ꓐꓰ ꓪꓴ-ꓢ ꓐꓯ ꓘꓶ ꓗꓪ ꓐꓯˍ ꓟ ꓥ꓿ ꓪꓴ-ꓢ ꓠꓴ ꓠꓲꓹ ꓐꓯ ꓡ ꓕꓯ ꓠꓬ ꓠꓻ ꓐ ꓕꓲ ꓣꓳ ꓙꓲ-ꓢꓴ ꓢꓲ ꓤ ꓐꓴ ꓓꓴꓽ ꓙꓽ ꓛꓲ ꓠꓹ ꓟ ꓠꓬ ꓪꓴ-ꓢ ꓥ ꓡꓳ꓿ ꓪꓴ-ꓢ ꓠꓬ ꓣꓳ ꓠꓴ ꓠꓲꓹ ꓬꓲ ꓚꓰ ꓥ ꓡꓳ ꓐꓰ ꓐꓯ ꓘꓶ ꓗꓪ ꓖꓳ ꓡꓱ ꓔꓯ ꓟꓸ ꓖꓶ ꓡ ꓡꓳ꓿ ꓝꓮꓲ ꓟꓽ ꓞꓲ ꓪꓴ-ꓢ ꓬꓲ ꓠꓴ ꓠꓲꓹ ꓕꓱ ꓕꓲ ꓟ ꓟ ꓠꓬ ꓐꓲ ꓜꓲꓼ ꓡꓰˍ ꓟ ꓠꓴ ꓠꓲꓹ ꓥ ꓡꓳ ꓙꓳ꓿ ꓮ ꓟꓯ꓿ ꓪꓴ-ꓢ ꓠꓴ ꓠꓲꓹ ꓐꓯ ꓡ ꓕꓯ ꓠꓬ ꓐꓲ ꓜꓲꓼ ꓡꓰˍ ꓟ 100% ꓐꓯ ꓕꓯ ꓠꓬ 100% ꓬꓲ ꓠꓬ ꓠꓴ ꓠꓲꓹ ꓖꓶ ꓐ ꓡ ꓟ ꓪꓴ-ꓢ ꓥ ꓡꓳ ꓐꓯˍ ꓡꓳ꓿ ꓙꓲˍ ꓟꓽ ꓙꓲ꓿ ꓪꓴ-ꓢ ꓠꓬ ꓠꓴ ꓔꓯ 100% ꓠꓴ ꓐ ꓡ ꓟ ꓪꓴ-ꓢ ꓥꓳ꓿ ꓪꓴ-ꓢ ꓬꓲ ꓠꓴ ꓠꓲꓹ ꓔꓯ ꓐꓯ ꓡ ꓕꓯ ꓠꓬ ꓮ ꓟꓶ ꓣꓳ ꓟꓸ ꓟꓲ ꓕꓲ ꓚꓱꓹ ꓕꓲ ꓚꓱꓹ ꓚ ꓡ ꓕꓯ ꓠꓴ ꓠꓲꓹ ꓟꓸ ꓟꓲ ꓖꓶ ꓮꓽ ꓟꓯꓹ ꓚ ꓔꓬ ꓟ ꓥ꓿ ꓖꓳ ꓡꓱ ꓐꓯ ꓥ ꓟꓲ ꓠꓴ ꓠꓲꓹ ꓟꓸ ꓟꓲ ꓚ ꓠꓴ ꓟ ꓗꓪ ꓠꓬ ꓪꓴ-ꓢ ꓠꓴ ꓠꓲꓹ꓾ ꓮ ꓗ ꓐꓰ ꓠꓴ ꓠꓲꓹ꓾ ꓛꓲ ꓛꓲ ꓟꓬ ꓔ ꓔꓯ ꓠꓬꓲ ꓙꓲ ꓠꓴ ꓠꓲꓹ꓾ ꓦꓲ ꓘꓴ ꓠꓴ ꓠꓲꓹ꓾ ꓖꓳ ꓡꓱ ꓫꓵ ꓠꓴ ꓠꓲꓹ ꓔꓯ ꓟꓲ ꓟꓲ ꓥꓪ ꓟꓽ ꓐꓯ꓿ ꓠꓴ ꓠꓲꓹ ꓠꓬ ꓮꓽ ꓟꓯꓹ ꓫꓵꓽ ꓙꓳˍ ꓟꓽ ꓥ꓿ ꓖꓳ ꓡꓱ ꓐꓯ ꓥ ꓟꓲ ꓖꓳ ꓡꓱ ꓫꓵꓽ ꓠꓴ ꓠꓲꓹ ꓔꓯ ꓟꓽ ꓐꓯ ꓠꓬ ꓠꓬ ꓟꓲ ꓟꓲ ꓠꓬ ꓪꓴ-ꓢ ꓠꓴ ꓠꓲꓹ ꓔꓯ ꓫꓴꓹ ꓫꓴꓽ ꓙꓰ ꓢꓲ ꓠꓬꓲ ꓖꓳ ꓡꓱ ꓟꓸ ꓟꓲ ꓗꓪ ꓐꓰ ꓢꓯꓼ ꓖꓶ ꓡꓯꓽ ꓘꓳ ꓠꓲꓹ ꓫꓵˍ ꓡꓳ꓿ ꓪꓴ-ꓢ ꓠꓴ ꓠꓲꓹ ꓐꓯ ꓡ ꓕꓯ ꓠꓬ ꓠꓴ ꓠꓲꓹ ꓐꓯ ꓓꓴ ꓕꓱ ꓕꓲ ꓟꓽ ꓟ ꓬꓲ ꓟꓸ ꓟꓲ ꓠꓬ ꓢꓴ ꓡꓴꓽ ꓙꓵ ꓑꓰꓸ ꓢꓯꓼ ꓙꓵ ꓖꓶ ꓩꓴˍ ꓟ ꓖꓶˍ ꓟ ꓠꓴ ꓠꓲꓹ ꓥ ꓡꓳ ꓐꓰ ꓐꓯˍ ꓡꓳ꓿ ꓪꓴ-ꓢ ꓠꓴ ꓠꓲꓹ ꓐꓯ ꓡ ꓕꓯ ꓠꓬ ꓖꓶˍ ꓟ ꓠꓴ ꓠꓲꓹ ꓥ ꓙꓳ꓿ ꓖꓳ ꓟ ꓔꓯ ꓣꓳ ꓮ ꓡꓲ ꓗꓪ ꓢꓳ ꓪ ꓓꓻ ꓥ ꓐꓯ ꓓꓽ ꓠꓬ ꓣꓳ ꓮꓽ ꓚꓵ ꓢꓴ ꓢ-ꓓꓰ ꓢꓲ ꓖꓳ ꓤ ꓠꓴ ꓗꓪ ꓚꓳꓸ ꓡꓰ ꓣꓳ ꓢꓷꓸ ꓔ ꓟ ꓬꓳ-ꓦ ꓕꓳ ꓮ ꓠꓬ ꓕꓱ ꓥ꓿ 3 ꓕꓱ 16 ꓝꓲ꓾ 3 ꓕꓱ 16 ꓝꓲ ꓟ ꓟꓽ ꓪ ꓢꓴ ꓠꓬ꓾ ꓮ ꓡꓳꓸ ꓟꓽ ꓪ ꓢꓴ ꓠꓬ꓾ ꓟꓽ ꓠꓬ꓿ ꓬꓳ-ꓦ ꓕꓳ ꓶ 3 ꓕꓱ 16 ꓝꓲ ꓟ ꓪ ꓢꓴ ꓮꓽ ꓙꓵ ꓢꓴ ꓕꓲ ꓡꓰ ꓐꓯ ꓡꓯ꓿ ꓮꓽ ꓟ ꓥ ꓟꓲ ꓬꓲ ꓔꓯ ꓙꓵꓻ ꓠꓬ ꓟꓽ ꓟꓶꓽ ꓬꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲꓸ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓴˍ ꓡꓳ꓿ ꓮ ꓟꓯ꓿ ꓪꓴ-ꓢ ꓔꓯ ꓡꓯꓽ ꓗꓪ ꓓꓶꓽ ꓓꓴ ꓬꓰ ꓡꓯ꓿ ꓫꓱꓸ ꓖꓶ ꓟꓲ ꓓꓳꓽ ꓖꓶ ꓡꓯ꓿ ꓖꓳ ꓟ ꓠꓬ ꓪꓴ-ꓢ ꓠꓴ ꓠꓲꓹ ꓬꓲ ꓚꓵ ꓟ ꓥꓳ ꓫꓵ꓿ ꓬꓲ ꓠꓬ ꓮ ꓠꓬꓲ ꓗꓪ ꓛꓲ ꓠꓲꓹ ꓠꓴˍ ꓐꓯ ꓓꓽ ꓠꓬ ꓬꓲ ꓤ ꓔꓲꓸ ꓖꓶ ꓗꓷ ꓗꓪ ꓛꓲ ꓟꓲ ꓠꓯ ꓞꓳ ꓤ ꓐꓯ ꓓꓽ ꓠꓴ ꓔꓯ ꓥꓪ ꓔꓯ ꓠꓲꓹ ꓠꓴˍ ꓡꓳ꓿ ꓮ ꓟꓯ꓿ ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓝꓮꓲ ꓟꓽ ꓞꓲ ꓠꓬꓲꓸ ꓠꓬꓲ ꓪꓴ-ꓢ ꓠꓴ ꓠꓲꓹ ꓐꓯ ꓓꓴ ꓕꓱ ꓕꓲ ꓟꓹ ꓟ ꓠꓬ ꓮꓽ ꓢꓳ ꓑ ꓐꓯ ꓥꓳ ꓓꓯ꓿ ꓪꓴ-ꓢ ꓠꓴ ꓠꓲꓹ ꓐꓯ ꓟ ꓠꓬ 100% ꓮꓽ ꓚꓵ ꓟ ꓗꓪ ꓟꓲ ꓠꓯ ꓞꓳ ꓤ ꓮꓽ ꓚꓵ ꓟ ꓕꓲ ꓡꓬ ꓠꓲꓹ ꓠꓴˍ ꓟ ꓑꓶꓸ ꓓꓴ ꓠꓬꓲ ꓪꓴ-ꓢ ꓠꓴ ꓠꓲꓹ ꓠꓬ ꓬꓳꓼ ꓔꓪ ꓡꓯ ꓠꓲꓹ ꓔꓪ ꓡꓯ ꓟꓽ ꓑꓲꓸ ꓢꓴ ꓟꓴ ꓢꓳꓽ ꓓ ꓟꓽ ꓫꓵ꓿ ꓪꓴ-ꓢ ꓠꓴ ꓠꓲꓹ ꓐꓯ ꓠꓴ ꓟ ꓠꓬ 50 ꓑ ꓢꓯꓼ ꓓꓰ ꓕꓲ ꓣꓳ ꓟ ꓔꓯ ꓠꓬ ꓪꓴꓸ ꓡꓯꓼ ꓓꓰ ꓠꓴ ꓐ ꓡ꓾ ꓖꓳ ꓣꓳ ꓟ ꓔꓯ ꓠꓬ 20 ꓑ ꓢꓯꓼ ꓓꓰ ꓠꓴ ꓐ ꓡ ꓐꓱ ꓫꓵꓽ ꓠꓴ ꓠꓲꓹ ꓟꓽ ꓥ꓿ ꓪꓴ-ꓢ ꓠꓬ ꓮꓽ ꓛꓬ ꓠꓲ ꓑꓳ ꓟꓽ ꓟꓴ ꓔꓲ ꓐꓴ ꓬꓲ ꓠꓴ ꓠꓲꓹ ꓟ ꓠꓬ ꓬꓲ ꓠꓴ ꓠꓲꓹ ꓒ ꓑꓲꓸ ꓙꓳˍ ꓟ ꓑꓶꓸ ꓓꓴ ꓠꓬꓲ ꓞꓳ ꓤ ꓮꓽ ꓛꓬ ꓠꓲ ꓡꓴ ꓮꓽ ꓛꓬ ꓠꓲ ꓕꓲ ꓣꓳ ꓟ ꓠꓬ ꓕꓲ ꓠꓬꓲ ꓖꓶ ꓐ ꓡ ꓟ ꓑꓶꓸ ꓓꓴ ꓠꓬꓲ ꓕꓲ ꓣꓳ ꓟ ꓠꓬ ꓕꓲ ꓠꓬꓲ ꓢꓯꓼ ꓕꓵꓼˍ ꓟ ꓑꓶꓸ ꓓꓴ ꓠꓬꓲ ꓕꓲ ꓟ ꓔꓯ ꓕꓲ ꓠꓬꓲ ꓠꓲꓹ ꓠꓴ ꓐꓱ ꓫꓵꓽ ꓪꓴ-ꓢ ꓠꓴ ꓠꓲꓹ ꓟꓽ ꓥ꓿ ꓮꓽ ꓙꓵ ꓟ ꓔꓯ ꓕꓲ ꓡꓰ ꓠꓲꓹ ꓠꓴˍ ꓟ ꓪꓴ-ꓢ ꓥ ꓡꓳ꓿ ꓮ ꓟꓯ꓿ ꓟꓲ ꓠꓯ ꓞꓳ ꓤ ꓮꓽ ꓙꓵ ꓢꓴ ꓔꓯ ꓕꓲ ꓡꓰ ꓠꓲꓹ ꓠꓴˍ ꓟ ꓪꓴ-ꓢ ꓥ ꓐꓯ ꓠꓴ ꓟ ꓣꓳ ꓮꓽ ꓙꓵ ꓢꓴ ꓖꓳ ꓡꓰ ꓙꓽ ꓜꓲꓼ ꓠꓹ ꓟ ꓥꓳ꓿ ꓮ ꓣ ꓣꓳ ꓪꓴ-ꓢ ꓠꓴ ꓠꓲꓹ ꓐꓯ ꓓꓴ ꓕꓲ ꓟ ꓟ ꓔꓯ ꓠꓬ ꓕꓲ ꓧꓪꓹ ꓧꓪ ꓣꓳ ꓓꓴꓽ ꓙ ꓠꓬꓲ ꓡꓯ꓿ ꓟꓲ ꓠꓯ ꓞꓳ ꓤ ꓠꓽ ꓪꓴ-ꓢ ꓠꓴ ꓠꓲꓹ ꓕꓲ ꓟ ꓟ ꓠꓽ ꓥꓪ ꓟꓶ ꓙꓲꓽ ꓙꓳˍ ꓡꓳ꓿ ꓥꓪ ꓠꓬ ꓕꓲ ꓡꓲ ꓢꓯꓼ ꓕꓴ ꓐ ꓡ ꓡꓳ꓿ ꓥꓪ ꓠꓬ ꓪꓴ-ꓢ ꓟꓲꓽ ꓡꓰ ꓕꓲ ꓡꓲ ꓠꓲꓹ ꓡꓱˍ ꓡꓳ ꓐꓯ ꓢꓲ ꓠꓬꓲ ꓖꓳ ꓡꓱ ꓐꓯ ꓔꓬ ꓢꓴ ꓥ ꓟꓲ ꓓꓴꓽ ꓙ ꓢꓴ ꓥ ꓟꓲ ꓙꓳˍ ꓡꓰ ꓟꓽ ꓢꓷ꓿ ꓖꓳ ꓡꓱ ꓐꓯ ꓥ ꓟꓲ ꓪꓴ-ꓢ ꓠꓴ ꓠꓲꓹ ꓕꓱ ꓟ ꓔꓯ ꓟꓶ ꓒꓴꓽ ꓢꓴ ꓕꓲ ꓣꓳ ꓡꓰ ꓟꓽ ꓙꓳˍ꓿ ꓖꓳ ꓡꓱ ꓐꓯˍ ꓡꓳ꓿ ꓮ ꓡꓲꓳ ꓐꓯ ꓠꓬ ꓮ ꓓꓯꓽ ꓢꓲ ꓬꓲ ꓪꓽ ꓬꓲꓼ ꓗꓷ ꓟ ꓝꓴꓲ ꓗꓪ ꓙꓳ ꓠꓬꓲ ꓝꓴꓲ ꓗꓪ ꓞꓰꓻ ꓓꓴꓽ ꓡꓰ ꓟ ꓑꓶꓸ ꓓꓴ ꓠꓬꓲ ꓮ ꓡꓲ ꓕꓲ ꓣꓳ ꓥ ꓟꓲ ꓪꓴ-ꓢ ꓠꓴ ꓠꓲꓹ ꓕꓱ ꓟ ꓔꓯ ꓟꓶ ꓒꓴꓽ ꓢꓴ ꓕꓲ ꓣꓳ ꓡꓰ ꓟꓽ ꓙꓳˍ ꓣꓳ ꓫꓵꓽ ꓥ ꓡꓳ ꓐꓯ ꓠꓴ ꓟ ꓖꓳ ꓗꓪ ꓝꓮꓲ ꓝꓸ ꓢꓲ ꓠꓬꓲ ꓣꓳ ꓧꓪꓸ ꓛꓲ ꓡꓰ ꓬꓲ ꓡꓳ꓿ ꓮ ꓣꓯ ꓠꓬꓲꓸ ꓠꓬꓲ ꓣꓳ ꓐꓴ ꓠꓬ ꓝꓴꓲ ꓙꓳ ꓢꓴ ꓥ ꓟ ꓑꓶꓸ ꓓꓴ ꓠꓬꓲ ꓪꓴ-ꓢ ꓠꓴ ꓠꓲꓹ ꓐꓯ ꓓꓴ ꓕꓱ ꓕꓲ ꓟ ꓟ ꓔꓯ ꓠꓬ ꓟꓶ ꓒꓴꓽ ꓢꓴ ꓟꓽ ꓙꓳˍ ꓣꓳ ꓟ ꓥ꓿ ꓖꓳ ꓟ ꓔꓯ ꓣꓳ ꓟꓲ ꓠꓯ ꓗꓪ ꓠꓬ ꓕꓯꓸ ꓔꓯꓽ ꓓꓳ ꓔꓴ ꓒꓬꓹ ꓔꓯ ꓗꓷ ꓠꓬ ꓛꓲ ꓛꓲ ꓟꓲ ꓔꓽ ꓖꓳ ꓕꓯꓸ ꓔꓯꓽ ꓓꓳ ꓔꓴ ꓔꓽ ꓣꓳ ꓔꓯ ꓬꓰ ꓟꓬ ꓟꓽ ꓫꓵ ꓐ꓿ ꓮ ꓡꓲꓳ ꓐꓯ ꓠꓬ ꓮ ꓓꓯꓽ ꓢꓲ ꓬꓲ ꓪꓽ ꓝꓴꓲ ꓬꓲꓼ ꓗꓷ ꓟ ꓑꓶꓸ ꓓꓴ ꓠꓬꓲ ꓟꓴꓽ ꓬꓯꓼ ꓐ ꓮꓽ ꓑꓲꓸ ꓫꓵꓸ ꓠꓲꓽ ꓡꓳ ꓚꓬꓴ ꓒꓲ ꓐ ꓡꓰ ꓥ꓿ ꓠꓬꓲꓸ ꓠꓬꓲ ꓮ ꓓꓯꓽ ꓢꓲ ꓬꓲ ꓪꓽ ꓬꓲꓼ ꓗꓷ ꓟ ꓝꓴꓲ ꓗꓪ ꓙꓳ ꓠꓲ ꓣꓳ ꓬꓲ ꓗꓪ ꓐꓰ ꓒꓬꓱꓼ ꓡ ꓟ ꓬꓲ ꓤ ꓬꓲ ꓠꓱ ꓐꓴ ꓟꓲꓸ ꓟꓲ ꓚꓲ ꓗꓪ ꓛꓲ ꓮꓽ ꓙꓵ ꓟ ꓠꓬꓲ ꓝꓴꓲ ꓙꓳ ꓢꓴ ꓥ ꓟ ꓑꓶꓸ ꓓꓴ ꓠꓬꓲ ꓪꓴ-ꓢ ꓠꓴ ꓠꓲꓹ ꓔꓯ ꓟꓶ ꓟꓽ ꓒꓴꓽ ꓢꓴ ꓥ ꓡꓳ ꓐꓰ ꓪꓴ-ꓢ ꓐꓯ ꓘꓶꓽ ꓗꓪ ꓖꓳ ꓡꓱ ꓐꓯˍ ꓡꓳ꓿ ꓖꓳ ꓡꓱ ꓐꓯ ꓥ ꓟꓲ ꓥ ꓐꓯ ꓥ ꓖꓳ ꓗꓪ ꓮ ꓡꓲ ꓐꓰ ꓡ ꓥ ꓐꓯ ꓠꓬ ꓮꓽ ꓢꓳ ꓑ ꓬꓳ-ꓦ ꓔꓳ 3 ꓕꓱ 19 ꓝꓲꓸ ꓗꓪ ꓡꓰ ꓐꓯˍ ꓡꓳ꓿ ꓮꓽ ꓟ ꓥ ꓟꓲ ꓬꓲ ꓔꓯ ꓙꓵꓻ ꓠꓬ ꓔꓲ ꓞꓲ ꓔꓲ ꓟꓽ ꓟꓶ ꓬꓲ ꓢꓲ ꓔꓲ ꓞꓲ ꓔꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓐꓯˍ ꓟ ꓐꓯ ꓘꓶꓽ ꓕꓱ ꓕꓲ ꓟ ꓟ ꓠꓬ ꓮ ꓡꓲ ꓟ ꓠꓲ ꓬꓰ ꓦ ꓥ ꓐꓯ ꓠꓽ ꓠꓬ ꓪꓴ-ꓢ ꓕꓲ ꓒꓳꓹ ꓗꓪ ꓙꓳ ꓠꓲ ꓬꓲ ꓚꓲ ꓛꓬ ꓙꓽ ꓖꓶ ꓢꓲ ꓠꓬꓲ ꓟꓲ ꓠꓯ ꓞꓳ ꓤ ꓝꓴꓲ ꓙꓳ ꓢꓴ ꓐꓴ ꓪꓴ-ꓢ ꓠꓴ ꓠꓲꓹ ꓟꓶ ꓟꓽ ꓒꓴꓽ ꓢꓴ ꓐꓴ ꓮꓽ ꓙꓵ ꓢꓴ ꓔꓯ ꓟꓶ ꓡꓰ ꓠꓹ ꓟ ꓐꓱ ꓪꓴ-ꓢ ꓬꓲ ꓚꓲ ꓛꓬ ꓙꓽ ꓖꓶ ꓓꓳ ꓡꓰ ꓫꓵꓽ ꓥꓳ꓿ ꓮ ꓟꓯ꓿ ꓢ ꓕꓱ ꓟ 17 ꓝꓲꓸ ꓗꓪ ꓣꓳ ꓵ ꓓꓴ ꓬꓰ ꓡꓯ꓿ ꓢ ꓕꓱ ꓟ 17 ꓝꓲꓸ ꓗꓪ ꓠꓬ ꓡꓰ ꓐꓯ ꓔ ꓥ ꓐꓯ ꓓꓽ ꓠꓬ သခင်ယေရှုခရစ်တော် လောက၌ ကြွလာခြင်းက အပြစ်စီရင်ခြင်းငှာ မဟုတ်ဘူး။ ဘုရားသခင် သားတော်ကို ဤလောကသို့ စေလွှတ်တော်မူသည် မဟုတ်တဲ့။ အပြစ်စီရင်ခြင်းဖို့အတွက် လောကသို့ ကြွလာတာ မဟုတ်ဘူး။ ꓮ ꓗꓪ ꓔꓲ ꓑ ꓥ ꓟꓸ ꓟꓲ ꓮꓽ ꓢ ꓢꓳ ꓵ ꓠꓲꓹ ꓪꓴꓸ ꓘꓶꓽ ꓟ ꓔꓯ လောကီသားတို့အား အပြစ်စီရင်ခြင်းငှာ ဘုရားသခင်သည် သားတော်ကို ဤလောကသို့ စေလွှတ်တော်မူ မဟုတ်။ လောကီသားတို့သည် ကိုယ်တော်အားဖြင့် ကယ်တင်ခြင်းသို့ ရောက်မည်အကြောင်း စေလွှတ်တော်မူ၏တဲ့။ အာမင်။ လောကီသားတွေအားလုံး ဘာရဖို့အတွက်လဲ။ ကယ်တင်ခြင်းရဖို့အတွက် ဘုရားသခင်ရဲ့ သားတော်ကို စေလွှတ်ခဲ့တာ ဖြစ်တယ်။ ꓪꓴ-ꓢ ꓤ ꓔꓲ ꓣꓳ ꓐꓱ ꓶ ꓟꓲ ꓠꓯ ꓗꓪ ꓪꓴ-ꓢ ꓡꓰ ꓙꓽ ꓖꓶ ꓓꓳ ꓡꓰˍ ꓟ ꓙꓵꓽ ꓟ ꓠꓬ ꓝꓴꓲ ꓪꓽ ꓒꓴ ꓐꓶ ꓝꓴꓲ ꓪꓽ ꓒꓴ ꓔꓯ ꓙꓽ ꓘꓶꓽ ꓠꓹ ꓟ ꓐꓯ ꓟꓴ ꓘꓶꓽ ꓠꓹ ꓟ ꓟꓽ ꓥ ꓙꓳ꓿ ꓪꓴ-ꓢ ꓤ ꓠꓴ ꓐꓴ ꓥ ꓡꓰ ꓥ ꓟꓽ ꓥ ꓢꓴ ꓡꓰ ꓥ ꓮꓽ ꓙꓵ ꓢꓴ ꓪꓴ-ꓢ ꓠꓴ ꓠꓲꓹ ꓠꓬ ꓙꓳˍ ꓟ ꓡꓰ ꓐꓰ ꓮꓽ ꓙꓵ ꓟ လူအပေါင်းတို့သည် ကယ်တင်ခြင်းသို့ ရောက်ခြင်းငှာ ဘုရားသခင် အလိုတော်ရှိတယ်။ ꓕꓲ ꓕꓲ-ꓟꓳ-ꓕꓲ-ꓪꓴ ꓕꓳ ꓶ ꓖꓳ ꓡꓱ ꓐꓯ ꓡ ꓟ ꓑꓶꓸ ꓓꓴ ꓠꓬꓲ ꓠꓬꓲꓸ ꓠꓬꓲ ꓪꓴ-ꓢ ꓬꓲ ꓠꓲꓹ ꓡꓶꓽ ꓙꓳˍ ꓟ ꓠꓬ ꓮꓽ ꓙꓵ ꓟ လောကီသားတွေအားလုံး ကယ်တင်ခြင်းရဖို့အတွက် သခင်ယေရှုကို ဤလောကသို့ ဘုရားသခင် စေလွှတ်ခဲ့တာ ဖြစ်တယ်။ ꓳ' ꓟ ꓠꓬ ꓪꓴ-ꓢ ꓠꓴ ꓠꓲꓹ ꓥ ꓡꓳ ꓐꓯ ꓠꓴ ꓟ ꓣꓳ ꓖꓳ ꓢ ꓐꓯ ꓘꓶ ꓗꓪ ꓐꓰ ꓖꓳ ꓡꓱ ꓢꓷ ꓪ ꓓꓻ ꓥ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓮꓽ ꓘꓶꓸ ꓟꓲ ꓮ ꓡꓯ ꓥ ꓮ ꓕꓯ ꓕꓯ ꓣꓳ ꓘꓳ ꓣꓴ ꓞꓳ ꓗꓪ ꓬꓰ ꓔꓬ ꓟ ꓪꓳꓽ ꓘꓯ ꓛꓲ ꓐꓯ ꓠꓴ ꓟ ꓔꓯ ꓟ ꓬꓰ ꓗꓹ ꓢꓲ ꓡꓯ ꓟ ꓥ꓿ ꓪꓴ-ꓢ ꓠꓴ ꓠꓲꓹ ꓐꓯ ꓢꓲ ꓠꓲ ꓪꓳꓽ ꓘꓯ ꓛꓲ ꓔꓯ ꓟ ꓬꓰ ꓗꓹ ꓢꓲ ꓡꓯ꓿ ꓪꓴ-ꓢ ꓟꓲꓽ ꓙꓬ ꓗꓪ ꓬꓰˍ ꓟ ꓮ ꓣ ꓪꓳꓽ ꓘꓯ ꓛꓲ ꓐꓯ ꓡ ꓔꓯ ꓔꓯ ꓗꓪ ꓣꓳ ꓙꓵꓻ ꓢꓲ ꓤ ꓐꓴ ꓡꓰ ꓮ ꓡꓲ ꓓꓴꓽ ꓙꓽ ꓡ ꓥ ꓢꓲ ꓮꓸ ꓫꓵ ꓪꓳꓽ ꓘꓯ ꓟꓽ ꓛꓬ ꓐꓯ ꓫꓵꓽ ꓠꓲꓹ ꓟ ꓗꓪ ꓓꓴꓽ ꓙꓽ ꓢꓴ ꓠꓬꓹ ꓡ ꓥ ꓢꓲ ꓔꓲ ꓑ ꓥ ꓕꓲ ꓐꓱ ꓐꓱ ꓠꓬ ဟာ ဘုရားကောင်းမြတ်ခြင်းအကြောင်းကို ဝန်ခံရအောင် ပြောတဲ့အခါမှာ ဘာလို့လဲ။ ဘုရား ကောင်းမြတ်နေတာပဲ။ ꓪꓴꓸ ꓡꓰ ꓠꓲꓹ ꓟ ꓗꓪ ꓓꓴꓽ ꓙꓽ ꓪ ꓫꓵꓽ ꓔ ꓠꓲꓹ ꓪꓴꓸ ꓡꓰ ꓬꓲ ꓟꓴ ꓟꓽ ꓢꓱꓸ ꓫꓵꓽ ꓙꓳ ꓢꓴ ꓕꓲ ꓐꓱ ꓙꓪ ꓡ ꓡꓰ ꓟꓽ ꓢꓷ ꓟꓶ ꓥ꓿ ꓖꓳ ꓡꓱ ꓐꓯ ꓥ ꓟꓲ ꓕꓱ ꓕꓲ ꓙꓵꓹ ꓗꓪ ꓮꓽ ꓙꓵ ꓢꓴ ꓔꓯ ꓓꓰꓽ ꓩꓴ ꓠꓲꓹ ꓫꓵˍ ꓟ ꓠꓬ ꓣꓳ ꓟꓲ ꓟꓲ ꓕꓱ ꓕꓲ ꓠꓬꓲ ꓗꓪ ꓚꓬ ꓪꓴ-ꓢ ꓥꓪ ꓐꓱ ꓮꓽ ꓗꓸ ꓙꓵꓽˍ ꓡꓳ ꓐꓰ ꓐꓯ ꓔꓬ ꓢꓴ ꓙꓳˍ ꓟꓽ ꓙꓳˍ꓿ ꓙꓳˍ ꓡꓳ ꓥ꓿ ꓪꓴ-ꓢ ꓥꓪ ꓐꓱ ꓮꓽ ꓗꓸ ꓙꓵꓽˍ ꓡꓳ ꓐꓯ ꓓꓴ ꓕꓱ ꓕꓲ ꓟ ꓟ ꓠꓬ ꓣꓳ ꓚꓲ ꓛꓬ ꓠꓬ ꓮ ꓕꓯ ꓟꓶ ꓕꓯ ꓙꓳ ꓠ ꓗꓹ ꓡꓳ꓿ ꓣꓳ ꓚꓲ ꓛꓬ ꓙꓳ ꓔꓬ ꓡꓳ꓿ ꓖꓳ ꓡꓱ ꓐꓯ ꓥ ꓟꓲ ꓪꓴ-ꓢ ꓳ꓾ ꓪꓴ-ꓢ ꓚꓳ ꓒꓯꓹ ꓳ꓾ ꓪꓴ-ꓢ ꓠꓴ ꓔꓯ ꓮꓽ ꓘꓶꓸ ꓙꓵꓽˍ ꓡꓳ ꓐꓯ ꓠꓴ ꓟ ꓡꓯ ꓮꓽ ꓟꓯꓹ ꓣꓳ ꓐꓯ ꓪ ꓬꓰ꓿ ꓮꓽ ꓟꓯꓹ ꓣꓳ ꓔꓯ ꓐꓯ ꓪ ꓬꓰ꓿ ꓟꓽ ꓐꓯ ꓪ ꓬꓰˍ ꓟ ꓑꓶꓸ ꓓꓴ ꓠꓬꓲ ꓪꓴꓸ ꓟ ꓖꓳ ꓗꓷ ꓗꓽ ꓡꓯ꓿ ꓠꓬꓲ ꓣꓳ ꓔꓯ ꓔꓱꓹ ꓠꓬꓲ ꓣꓳ ꓔꓯ ꓔꓱꓹ ꓑ ꓕꓲ ꓗꓪ ꓪꓴꓸ ꓡꓰ ꓠꓬꓹ ꓢꓴ ꓠꓬ ꓪꓴꓸ ꓡꓰ ꓙꓽ ꓖꓶ ꓢꓲ ꓠꓲ ꓢ ꓘꓶꓽ ꓣꓳ ꓖꓳ ꓘꓯ ꓠꓴ ꓥ ꓟ ꓥ꓿ ꓢ ꓘꓶꓽ ꓖꓳ ꓘꓯ ꓠꓴ ꓥ꓿ ꓠꓬꓲ ꓣꓳ ꓔꓯ ꓔꓱꓹ ꓠꓬꓲ ꓣꓳ ꓔꓯ ꓔꓱꓹ ꓪꓴꓸ ꓡꓰ ꓔꓱꓹ ꓗꓽ ꓡꓯ ꓐꓯ ꓠꓴ ꓮꓽ ꓙꓵ ꓢꓴ ꓔꓯ ꓕꓱ ꓡꓰ ꓪꓴꓸ ꓩꓴ ꓠꓲꓹ ꓫꓵˍ꓿ ꓪꓴꓸ ꓟ ꓠꓬ ꓬꓲ ꓙꓵꓽ ꓗ ꓘꓶꓸ ꓙꓳˍ ꓟ ꓑꓶꓸ ꓓꓴ ꓠꓲ ꓥ ꓟꓲ ꓠꓲ ꓡꓲ ꓟꓽ ꓚꓬꓹ ꓠ ꓥꓳ ꓡꓰ ꓥ ꓟꓲ ꓠꓲ ꓡꓲ ꓟꓽ ꓗꓷ ꓬꓰ꓿ ꓮꓽ ꓢꓲ ꓔꓯ ꓥ ꓠꓬꓲ ꓣꓳ ꓔꓯ ꓔꓯ ꓠꓬꓲ ꓣꓳ ꓔꓯ ꓔꓯ ꓗꓷ ꓪ꓿ ꓠꓬꓲ ꓣꓳ ꓔꓯ ꓔꓯ꓿ ꓮꓳ ꓘꓰ ꓒ ꓪꓴꓸ ꓕꓲ ꓣꓳ ꓟ ꓠꓬ ꓒ ꓪꓴꓸ ꓕꓲ ꓣꓳ ꓕꓱ ꓠꓴ ꓟ ꓠꓬ ꓠꓬꓲ ꓘꓶꓽ ꓠ ꓠꓬꓲ ꓠ ꓗꓷ ꓡ ꓪꓴꓸ ꓟ ꓠꓬ ꓘꓪ ꓫꓵ꓿ ꓘꓪ ꓫꓵ ꓡꓰ ꓐꓰ ꓠꓲ ꓬꓲ ꓔꓯ ꓪꓴꓸ ꓡꓰ ꓕꓱ ꓓꓴ ꓥꓳ꓿ ꓪꓴꓸ ꓓꓽ ꓒꓳꓹ ꓖꓶ ꓢꓴ ꓕꓲ ꓣꓳ ꓟꓽ ꓪꓴꓸ ꓡꓰ ꓬꓰ ꓡꓯ ꓟꓽ꓿ ꓗꓪ ꓗꓪ ꓗꓷ ꓠꓲ ꓢ ꓕꓲ ꓜꓴꓻ ꓡꓯ ꓮꓽ ꓢꓲ ꓔꓯ ꓥ ꓐꓯ ꓙꓽ ꓐꓯ ꓙꓽ꓿ ꓠꓬꓲ ꓣꓳ ꓔꓯ ꓔꓱꓹ ꓠꓬꓲ ꓣꓳ ꓔꓯ ꓔꓱꓹ꓿ ꓪꓴꓸ ꓟ ꓠꓬ ꓗꓹ ꓕꓱ ꓕꓲ ꓙꓵꓹ ꓗꓪ ꓠꓬ ꓗꓶꓸ ꓟꓽ ꓓ ꓟ꓿ ꓮ ꓡꓲ ꓔ ꓢꓲ ꓗꓶꓸ ꓟꓽ ꓓ ꓐꓯ ꓓꓽ ꓪꓴ-ꓢ ꓦꓲ ꓗꓪ ꓛꓲ ꓡ ꓟ ꓑꓶꓸ ꓓꓴ ꓗꓶꓸ ꓟꓽ ꓓ꓿ ꓮ ꓟꓯ꓿ ꓪꓴ-ꓢ ꓦꓲ ꓗꓪ ꓛꓲ ꓡ ꓟ ꓑꓶꓸ ꓓꓴ ꓠꓲ ꓪꓴ-ꓢ ꓟꓲꓽ ꓙꓬ ꓕꓱ ꓕꓲ ꓙꓵꓹ ꓗꓪ ꓛꓲ ꓔꓬ ꓟ ꓑꓶꓸ ꓓꓴ ꓠꓬꓲ ꓣꓳ ꓔꓯ ꓔꓱꓹ ꓖꓳ ꓟ ꓠꓬ ꓫꓸ ꓕꓱ ꓪ ꓡꓰ ꓝꓲ ꓐꓯ ꓠꓴ ꓟ ꓪꓴꓸ ꓡꓰ ꓪꓴꓽ ꓘꓶꓽ ꓛꓲ ꓠꓯ ꓮꓽ ꓔꓴ ꓓꓴ ꓗꓪ ꓔꓳꓹ ꓛꓲ ꓠꓽ ꓒꓬꓱ ꓓꓯ꓿ ꓠꓻ ꓐ ꓕꓲ ꓕꓲ ꓣꓳ ꓟ ꓮ ꓡꓲ ꓣꓳ ꓟ ꓕꓱ ꓐꓯ ꓐꓯ ꓠꓴ ꓟ ꓐꓯ ꓧꓳ ꓥ ꓮ ꓡꓲ ꓣꓳ ꓕꓱ ꓥ ꓮ ꓡꓲ ꓮꓳ ꓘꓰ ꓮ ꓡꓲ ꓐꓰ ꓠ ꓔ ꓐꓯ ꓡ ꓠꓬ ꓒ ꓪꓴꓸ ꓕꓲ ꓘꓶꓽ ꓟ ꓠꓬ ꓚꓳ ꓒꓯꓹ ꓳ꓾ ꓠꓴ ꓔꓯ ꓪꓴ-ꓢ ꓮꓽ ꓘꓶꓸ ꓠꓲꓹ ꓠꓴˍ ꓡꓳ ꓪꓴꓸ ꓡꓰ ꓐꓯ ꓡꓯ꓿ ꓐꓯ ꓓꓳ ꓖꓴ ꓪꓯ ꓚꓳ ꓒꓯꓹ ꓠꓴ ꓔꓯ ꓪꓴ-ꓢ ꓮꓽ ꓘꓶꓸ ꓠꓲꓹ ꓠꓴˍ ꓡꓳ ꓐꓯ ꓓꓳ ꓖꓴ ꓡꓰ꓿ ꓖꓳ ꓢ ꓠ ꓠꓹ ꓠꓬꓲ ꓢꓴ ꓕꓲ ꓣꓳ ꓠꓬ ꓮꓽ ꓘꓶꓸ ꓛꓲ ꓠꓴˍ ꓙꓳ ꓐꓯ ꓪꓴꓸ ꓡꓰ ꓠꓽ ꓐꓯ ꓠꓽ ꓜꓽ ꓔꓲꓸ ꓖꓶ ꓗꓷ ꓗꓪ ꓛꓲ ꓠꓴ ꓔꓯ ꓠꓲꓹ ꓠꓴˍ ꓡꓳ꓿ ꓮ ꓟꓯ꓿ ꓡꓯꓼ ꓗꓪ ꓓꓶꓽ ꓓꓴ ꓬꓰ ꓡꓯ꓿ ꓦ-ꓡꓱ-ꓡꓴ-ꓬ꓿ ꓪꓴꓸ ꓡꓰ ꓟ ꓣꓳ ꓟꓽ ꓕꓱ ꓪ ꓬꓰ꓿ ꓦꓲ ꓘꓴꓽ ꓗꓪ ꓡꓰ ꓠꓲ ꓣꓳ ꓦꓲ ꓢꓲ ꓟ ꓔꓯ ꓡꓰ ꓠꓲ ꓮ ꓠꓯ ꓦꓲ ꓢꓲ ꓟ ꓠꓴ ꓔꓯ ꓪꓴ-ꓢ ꓮꓽ ꓘꓶꓸ ꓠꓴˍ ꓟ ꓐꓯ ꓠꓬꓲ ꓪꓯ꓿ ꓦꓲ ꓢꓲ ꓟ ꓔꓯ ꓡꓰ ꓦꓲ ꓢꓲ ꓒꓽ ꓔꓯ ꓮ ꓠ ꓥ ꓦꓲ ꓢꓲ ꓒꓽ ꓠꓴ ꓔꓯ ꓪꓴ-ꓢ ꓮꓽ ꓘꓶꓸ ꓠꓲꓹ ꓠꓴˍ ꓟ ꓐꓯ ꓠꓬꓲ ꓟꓽ ꓐꓯ ꓠꓬꓲꓸ ꓫꓵꓽ ꓖꓶ ꓙꓳˍ ꓐꓯ ꓠꓬꓲꓸ ꓫꓵꓽ ꓖꓶ ꓙꓳˍ ꓟ ꓥ꓿ ꓖꓳ ꓟ ꓠꓬ ꓣꓳ ꓮ ꓕꓯ ꓥ ꓟꓲ ꓪꓴ-ꓢ ꓤ ꓠꓴ ꓥ ꓕꓯ ꓠꓬꓲꓸ ꓠꓬꓲ ꓬꓲ ꓠꓴ ꓠꓲꓹ ꓕꓱ ꓕꓲ ꓟ ꓟ ꓠꓬ ꓮ ꓕꓯ ꓟꓲ ꓣꓳ ꓠꓯꓸꓼ ꓗꓪ ꓥ ꓟꓲ ꓕꓲ ꓣꓳ ꓛꓳꓽ ꓕꓲ ꓣꓳ ꓐꓯ ꓡꓯꓽ ꓘꓳ ꓠ ꓗꓹ ꓥꓳ꓿ ꓖꓳ ꓟ ꓠꓬ ꓡꓲ ꓔꓱꓹ ꓬꓰ ꓠꓹ ꓟ ꓟꓲꓽ ꓕꓱ ꓕꓲ ꓟ ꓟ ꓠꓴ ꓔꓯ ꓟꓲ ꓠꓯ ꓗꓪ ꓢꓯꓸ ꓔꓬ ꓝꓲ ꓫꓵꓽ ꓥꓳ ꓥ ꓟꓽ ꓥ꓿ ꓥ ꓡꓳ ꓥ꓿ ꓪꓴ-ꓢ ꓠꓲ ꓠꓴ ꓔꓯ ꓟꓲ ꓠꓯ ꓗꓪ ꓢꓯꓸ ꓔꓬ ꓝꓲ ꓠꓴ ꓟ ꓠꓬ ꓪꓴ-ꓢ ꓬꓲ ꓠꓴ ꓠꓲꓹ ꓕꓱ ꓕꓲ ꓟ ꓣꓳ ꓠꓯꓸꓼ ꓗꓪ ꓛꓲ ꓡ ꓢꓲ ꓣꓳ ꓗꓪ ꓙꓳ ꓦ ꓔꓲ ꓗꓪ ꓡꓯꓹ ꓖꓶ ꓠꓹ ꓟ ꓐꓱ ꓥꓳ꓿ ꓖꓳ ꓟ ꓠꓬ ꓪꓴ-ꓢ ꓐꓯ ꓘꓶꓽ ꓗꓪ ꓡꓰ ꓐꓯ ꓟꓲ ꓠꓯ ꓠꓬꓲ ꓟꓳꓻ ꓓꓴ ꓐꓯ ꓓꓴ ꓕꓱ ꓕꓲ ꓟ ꓟ ꓠꓬ ꓪꓴ-ꓢ ꓠꓴ ꓠꓲꓹ ꓕꓱ ꓕꓲ ꓟ ꓟ ꓥꓳ ꓫꓵꓽ꓿ ꓮ-ꓟꓯ꓿ ꓖꓳ ꓟ ꓔꓯ ꓣꓳ ꓧꓪꓸ ꓛꓲꓽ ꓢꓲ ꓠꓬꓲ ꓟꓲ ꓟꓲ ꓕꓱ ꓕꓲ ꓙꓵꓹ ꓗꓪ ꓠꓬ ꓣꓳ ꓮꓽ ꓙꓵ ꓢꓴ ꓐꓯ ꓪ ꓡꓰˍ ꓟ ꓑꓶꓸ ꓓꓴ ꓠꓬꓲ ꓪꓴ-ꓢ ꓣꓱꓽ ꓛꓰ ꓔꓯ ꓫꓸ ꓟꓳ ꓕꓱ ꓟ ꓠꓬ ꓬꓲ ꓪꓰꓽ ꓗꓷ ꓡꓰ ꓒꓲ ꓐꓽ ꓡꓯ꓿ ꓮ-ꓟꓯ꓿ ꓪꓴ-ꓢ ꓠꓴ ꓠꓲꓹ ꓠꓴ ꓔꓯ ꓮꓽ ꓘꓶꓸ ꓠꓲꓹ ꓠꓴˍ ꓡꓳ꓿ ꓬꓰ-ꓢꓴ ꓠꓴ ꓔꓯ ꓮꓽ ꓘꓶꓸ ꓠꓲꓹ ꓠꓴˍ ꓡꓳ꓿ ꓳ ꓡꓯꓼ ꓐꓯ ꓛꓲˍ ꓥꓳ꓿ ꓖꓳ ꓘꓶꓽ ꓘꓶꓽ ꓟ ꓗꓪ ꓪꓴ-ꓢ ꓢꓲꓽ ꓫꓬ ꓟ ꓪꓽ ꓠꓬꓲˍ ꓟ ꓟꓲꓽ ꓬꓰ ꓡ ꓔꓯ ꓬꓲ ꓑꓬꓱ ꓡꓰ ꓡ ꓥꓳ꓿ ꓖꓳ ꓟ ꓑꓶꓸ ꓓꓴ ꓠꓬꓲ ꓟꓲ ꓟꓲ ꓥꓪ ꓓꓴꓽ ꓙꓽ ꓛꓲ ꓔꓯ ꓢꓰꓽ ꓘꓳ ꓟꓴ ꓔꓴ ꓘꓴ ꓗꓷ ꓣꓳ ꓚꓵ ꓠꓴ ꓣꓳ ꓟꓲ ꓟꓲ ꓔꓴ ꓗꓪ ꓙꓲ ꓛꓲ ꓡ ꓢꓴ ꓐꓴ ꓮꓽ ꓙꓵ ꓢꓴ 200 ꓛꓲ ꓠꓬꓲˍ ꓥꓳ꓿ ꓔꓲ ꓫꓵꓽ ꓠꓽ ꓬꓲ ꓔꓲ ꓫꓵꓽ ꓠꓽ ꓗꓪ 200 300 ꓔꓲ ꓫꓵꓽ ꓠꓬꓲˍ ꓟ ꓑꓶꓸ ꓓꓴ ꓠꓬꓲ ꓢꓰꓽ ꓘꓳ ꓟꓴ ꓔꓲ ꓟ ꓟ ꓣꓳ ꓬꓰ ꓠ ꓗꓹ ꓟ ꓠꓬ ꓔꓲ ꓗꓳꓹ ꓬꓲ ꓘꓴꓽ ꓗꓪ ꓠꓴ ꓕꓲ ꓣꓳ ꓐꓱ ꓪꓴ-ꓢ ꓠꓴ ꓠꓲꓹ ꓕꓱ ꓕꓲ ꓟ ꓟ ꓐꓯ ꓠꓹ ꓟ ꓐꓱ ꓓꓴꓽ ꓙꓽ ꓠꓬꓲ ꓪꓯ꓿ ꓗꓷ ꓔꓲ ꓙꓵꓹ ꓔꓯ ꓬꓰ ꓦꓳ ꓑꓬꓱ ꓐꓳ ꓟꓽ ꓓꓴꓽ ꓙꓽ ꓠꓬꓲˍ ꓟ ꓥ꓿ ꓮ ꓡ ꓣꓳ ꓠꓯꓸꓼ ꓗꓪ ꓟꓽ ꓙꓳˍ ꓟ ꓑꓶꓸ ꓓꓴ ꓠꓬꓲ ꓟꓲ ꓟꓲ ꓕꓱ ꓕꓲ ꓠꓬꓲ ꓗꓪ ꓙꓳ ꓠꓲ ꓣꓳ ꓓꓴꓽ ꓙꓽ ꓠꓬꓲ ꓡꓯ ꓟ ꓥ꓿ ꓟꓽ ꓥ ꓐꓯ ꓠꓬ ꓔꓲ ꓗꓳꓹ ꓬꓲ ꓘꓴꓽ ꓗꓪ ꓠꓴ ꓮꓽ ꓘꓶꓸ ꓠꓲꓹ ꓠꓴ ꓫꓵꓽ ꓕꓲ ꓣꓳ ꓐꓯ ꓤ ꓒꓲ ꓠꓲꓽ ꓡꓰ ꓡꓴꓽ ꓔꓯ ꓬꓰ ꓐꓯ ꓠꓲ ꓢꓴ ꓔꓳ ꓐꓴ ꓡꓯ ꓔꓲ ꓠꓬ ꓗꓹ ꓠꓲ ꓢ ꓐꓲ ꓟ ꓔ ꓠꓯꓸ ꓡꓳ ꓢꓴ ꓔꓳ ꓚꓰ ꓡꓯ ꓔ ꓠꓯꓸ ꓟꓽ ꓑꓬ ꓘꓰ ꓒ ꓬꓹ ꓔꓯ ꓘꓰ ꓮ ꓳ ꓐꓴ ꓬꓰ ꓑꓬꓱ ꓡꓰ ꓟꓴ ꓒꓲ ꓢꓰ ꓟꓲ꓿ ꓮ ꓟꓯ꓿ ꓕꓱ ꓡꓱ ꓫꓵꓽ ꓠꓲꓹ ꓟ ꓣꓳ ꓔꓶ ꓙꓱꓽ ꓙꓳ ꓢꓲ ꓠꓬꓲ ꓔꓲ ꓗꓳꓹ ꓬꓲ ꓘꓴꓽ ꓗꓪ ꓔꓲ ꓣꓳ ꓒꓬꓱ ꓡꓰ ꓡ ꓠꓹ ꓟ ꓐꓱ ꓥꓪ ꓶꓻ ꓙꓳˍ ꓡꓳ ꓐꓯ ꓓꓴ ꓕꓱ ꓕꓲ ꓟ ꓟ ꓣꓳ ꓠꓲꓹ ꓟ ꓗꓪ ꓓꓴꓽ ꓙꓽ ꓢꓲ ꓠꓬꓲ ꓣꓳ ꓶꓼ ꓓꓲꓽ ꓪꓽ ꓘꓴ ꓠꓹ ꓟ ꓗꓪ ꓡꓰ ꓶꓼ ꓥꓳꓽ ꓫꓵꓸ ꓥꓳꓽ ꓚ ꓠꓹ ꓟ ꓗꓪ ꓡꓰ ꓣꓳ ꓐꓱ ꓶ ꓮꓽ ꓘꓶꓸ ꓬꓲ ꓮꓽ ꓘꓶꓸ ꓙꓳˍ ꓥ꓿ ꓖꓳ ꓟ ꓔꓯ ꓣꓴ ꓙꓽ ꓢꓲ ꓠꓬꓲ ꓪꓴ-ꓢ ꓠꓴ ꓔꓯ ꓮꓽ ꓘꓶꓸ ꓠꓲꓹ ꓠꓴˍ ꓐꓯ ꓠꓴ ꓟ ꓔꓯ ꓢꓴ ꓔꓯ ꓐꓯ ꓟꓸ ꓟꓽ ꓢꓴˍ ꓐꓯ ꓟꓸ ꓟꓽ ꓢꓴˍ ꓐꓯ ꓟꓸ ꓟꓽ ꓢꓴˍ꓿ ꓮ ꓠꓯ ꓮꓽ ꓘꓶꓸ ꓐꓯ ꓟꓸ ꓟꓽ ꓢꓴˍ ꓡꓳ ꓟ ꓥ꓿ ꓖꓳ ꓟ ꓔꓯ ꓣꓳ ꓳ ꓡꓲ ꓡꓯ ꓪꓯ ꓗꓪ ꓛꓲ ꓠꓹ ꓟ ꓐꓱ ꓪꓴ-ꓢ ꓠꓴ ꓠꓲꓹ ꓔꓯ ꓐꓯ ꓟꓸ ꓠꓹ ꓟ ꓠꓲꓹ ꓡꓵ ꓡ ꓠꓹ ꓟ ꓐꓱ ꓠꓬ ꓣꓳ ꓐꓴ ꓙꓲ-ꓢꓴ ꓢꓲ ꓤ ꓐꓴ ꓣꓳ ꓚꓲ ꓛꓬ ꓣꓳ ꓠꓲꓹ ꓟ ꓣꓳ ꓗꓳꓸ ꓓꓵ ꓮꓽ ꓙꓵ ꓕꓱ ꓟ ꓠꓬ ꓙꓽ ꓖꓶ ꓢꓲ ꓠꓬꓲ ꓣꓳ ꓖꓳ ꓡꓱ ꓞꓳ ꓙꓳ ꓠꓹ ꓟ ꓥꓳ꓿ ꓖꓳ ꓟ ꓔꓯ ꓣꓳ ꓧꓪꓸ ꓛꓲ ꓡꓯ ꓟꓶ ꓮ ꓓꓽ ꓳ ꓟ ꓟ ꓠꓬ ꓣꓳ ꓮꓽ ꓙꓵ ꓢꓴ ꓬꓲ ꓙꓲ ꓙꓳ ꓫꓵꓽ ꓕꓲ ꓟ ꓥ ꓐꓷˍ ꓐꓯ ꓠꓴ ꓟ ꓝꓮꓲ ꓟꓽ ꓞꓲ ꓖꓳ ꓗꓪ ꓙꓳ ꓠꓲ ꓣꓳ ꓪꓴ-ꓢ ꓠꓴ ꓠꓲꓹ ꓐꓯ ꓓꓴ ꓕꓱ ꓕꓲ ꓟ ꓟ ꓔꓯ ꓠꓴ ꓐꓱ ꓥꓪ ꓐꓱ ꓮꓽ ꓘꓶꓸ ꓪꓴꓽ ꓡꓳꓹ ꓬꓰˍ ꓟ ꓥ ꓟ ꓡꓰ ꓐꓰ ꓪꓴ-ꓢ ꓠꓴ ꓠꓲꓹ ꓕꓱ ꓕꓲ ꓟ ꓟ ꓬꓲ ꓐꓶ ꓬꓲ ꓐꓶ ꓬꓲ ꓐꓶ ꓣꓳ ꓠꓬ ꓖꓳ ꓡꓱ ꓙꓽ ꓜꓲꓼ ꓢꓲ ꓢꓷꓸ ꓐ ꓡ ꓠꓹ ꓟ ꓐꓱ ꓠꓬ ꓖꓳ ꓗꓪ ꓡ ꓞꓳ ꓠꓬꓲꓽ ꓫꓵꓽ ꓙꓳˍ ꓐꓷˍ꓿ ꓬꓳ-ꓦ ꓕꓳ ꓶ 3 ꓕꓱ 16 ꓝꓲꓸ ꓗꓪ ꓟꓽ ꓐꓯ ꓓꓳ ꓡ ꓔꓯ ꓬꓳ-ꓦ ꓕꓳ ꓶ 3 ꓕꓱ 1 ꓝꓲꓸ ꓗꓪ ꓮ ꓡꓲ ꓟ ꓟꓸ ꓟꓲ ꓙꓳˍ ꓐꓯ ꓕꓽ ꓠꓬ ꓠꓲ-ꓗꓳ-ꓓꓲ-ꓟꓴ ꓟꓸ ꓟꓲ ꓙꓳˍ꓿ ꓠꓲ-ꓗꓳ-ꓓꓲ-ꓟꓴ ꓐꓯ ꓢꓴ ꓕꓱ ꓕꓲ ꓣꓳ ꓟ ꓠꓬ ꓣꓳ ꓜꓴꓻ ꓮꓽ ꓙꓵ ꓢꓴ ꓑ ꓙꓽ ꓠꓬꓲ ꓟꓽ ꓑ ꓙꓽ ꓠꓬꓲ꓾ ꓑ ꓙꓽ ꓠꓬꓲ ꓡꓳ꓿ ꓟꓴꓽ ꓖꓪꓽ ꓖꓪ ꓡꓰ ꓠꓬ ꓡꓰ ꓐꓯ ꓥ ꓪꓴꓽ ꓓꓰ ꓡꓰ ꓠꓬ ꓐꓯ ꓢꓲ ꓘꓪꓽ ꓠꓲ ꓦꓵꓻ ꓢꓴ ꓠꓬ ꓡꓰ ꓐꓯ ꓘꓪꓽ ꓥ ꓡꓳ꓿ ꓦ ꓡꓰ ꓦꓵꓻ ꓢꓴ ꓠꓬ ꓦ ꓥ ꓡꓳ ꓐꓯ ꓢꓲ ꓠꓲ ꓖꓳ ꓗꓪ ꓠꓲ-ꓗꓳ-ꓓꓲ-ꓟꓴ ꓔꓯ ꓢꓲ ꓒꓽ ꓬꓰ-ꓢꓴ ꓙꓲ-ꓢꓴ ꓐꓰ ꓕꓯꓸ ꓔꓯꓸ ꓕꓱ ꓡꓰ ꓫꓸ ꓪ ꓕꓱ ꓡꓯꓽ ꓘꓳ ꓫꓵꓽ ꓥꓳ꓿ ꓠꓲ-ꓗꓳ-ꓓꓲ-ꓟꓴ ꓠꓬ ꓮ ꓡꓲ ꓫꓵꓽ ꓡ ꓞꓳ ꓕꓲ ꓣꓳ ꓥ ꓐꓯ ꓕꓽ ꓠꓬ ꓒ-ꓡꓲ-ꓢꓷ ꓥ ꓐꓷˍ ꓥꓳ ꓡꓰ꓿ ꓒ-ꓡꓲ-ꓢꓷ ꓐꓯ ꓕꓽ ꓠꓬ ꓖꓳ ꓕꓲ ꓜꓶꓻ ꓟ ꓗꓪ ꓚꓸ ꓔꓯ ꓑꓳꓸ ꓗꓳ ꓪꓴ-ꓢ ꓐꓯ ꓘꓶ ꓮꓽ ꓘꓶꓸ ꓢꓷꓸ ꓢꓴ ꓔꓲ ꓒ ꓓꓽ ꓟ ꓕꓲ ꓧꓳꓽ ꓥ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓡꓰ ꓐꓯ ꓖꓶ ꓮ ꓠ ꓠꓬꓲꓽ ꓧꓪꓹ ꓕꓲ ꓧꓪꓹ ꓫꓬꓹ ꓦꓵ ꓠꓹ ꓟ ꓣꓱꓽ ꓬꓯꓼˍ ꓟ ꓐꓯ ꓓꓽ ꓬꓲ ꓠꓽ ꓮꓽ ꓣꓳ ꓮ ꓠꓯꓼ ꓟꓸ ꓒꓽꓳ ꓥ ꓠꓽ ꓔꓲ ꓟꓴ ꓞꓲꓼ ꓪꓴꓽ ꓡ ꓠꓴ ꓟ ꓞꓳ ꓟꓴꓽ ꓗꓷ ꓠꓴ ꓟ ꓮ ꓟ ꓤ ꓘꓶꓻ ꓗꓪ ꓮ ꓡꓲ ꓢꓲ ꓖꓲ ꓙꓲ ꓢꓲ ꓐꓯ ꓟꓽ ꓐꓯ ꓐꓯˍ ꓡꓳ ꓟꓶ ꓥ꓿ ꓮ ꓣ ꓖꓳ ꓟ ꓔꓯ ꓓꓴꓽ ꓙꓽ ꓛꓲ ꓡ ꓕꓯ ꓠꓬ ꓠꓬꓲꓸ ꓠꓬꓲ ꓣꓳ ꓐꓴ ꓧꓪꓽ ꓠꓲꓹ ꓡꓶꓽ ꓗꓪ ꓚꓳꓸ ꓙꓰ ꓔꓬ ꓐꓷˍ ꓠꓬ ꓪꓴ-ꓢ ꓠꓴ ꓠꓲꓹ ꓕꓱ ꓕꓲ ꓟꓽ ꓟ ꓠꓯꓸ ꓟ ꓚꓵ ꓘꓶꓽ ꓕꓱ ꓟ ꓔꓯ ꓣꓳ ꓢꓷꓸ ꓟꓽ ꓐ ꓡ ꓠ ꓔ ꓐꓷ ꓥ ꓟꓽ ꓥ꓿ ꓮ ꓠ ꓟꓽ ꓕꓯ ꓟ ꓥ ꓟꓽ ꓥ꓿ ꓥꓳ ꓧꓪꓽ ꓠꓲꓹ ꓡꓶꓽ ꓠꓯꓸ ꓡꓰ ꓖꓰ ꓠꓬꓲ ꓠꓽ ꓪꓴ-ꓢ ꓠꓬ ꓧꓪꓽ ꓥ ꓡꓳ ꓐꓯ ꓫꓵꓽ ꓟꓸ ꓟꓬ ꓙꓳˍ ꓟꓽ ꓙꓳˍ ꓟ꓿ ꓪꓴ-ꓢ ꓠꓽ ꓧꓪꓽ ꓥ ꓡꓳ ꓐꓯ ꓫꓵꓽ ꓟꓽ ꓙꓳˍ ꓟ꓿ ꓪꓴ-ꓢ ꓠꓬ ꓦ ꓥ ꓡꓳ꓿ ꓬꓲ ꓔꓯ ꓪꓴꓸ ꓓꓴ ꓕꓵꓼ ꓠꓬ ꓦ ꓐꓲ ꓔꓱꓹˍ ꓟ ꓡꓰ ꓬꓲ ꓔꓯ ꓪꓴꓸ ꓓꓴ ꓕꓵꓼ ꓠ ꓗꓹ ꓡꓳ ꓐꓯˍ ꓡꓳ꓿ ꓮ ꓟꓯ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓐꓴ ꓮꓽ ꓙꓵ ꓢꓴ ꓠꓽ ꓪꓴ-ꓢ ꓬꓲ ꓠꓴ ꓠꓲꓹ ꓕꓱ ꓕꓲ ꓟ ꓟ ꓔꓯ ꓢꓷꓸ ꓢꓲ ꓠꓬꓲ ꓪꓴ-ꓢ ꓠꓴ ꓠꓲꓹ ꓠꓯꓸꓼ ꓗꓪ ꓦ ꓡꓲ ꓫꓬꓹ ꓦꓵˍ ꓟ ꓙꓲ-ꓢꓴ ꓢꓲ ꓤ ꓚꓵ ꓒꓬꓱꓼ ꓡ ꓠꓹ ꓟ ꓧꓶꓸ ꓣꓱꓽ ꓬꓰ ꓐꓷˍ꓿ ꓦ ꓡꓲ ꓫꓬꓹ ꓦꓵˍ ꓟ ꓙꓲ-ꓢꓴ ꓢꓲ ꓤ ꓚꓵ ꓒꓬꓱꓼ ꓡ ꓠꓹ ꓟ꓿ ꓮ ꓣ ꓠꓬ ꓧꓪꓽ ꓗꓳ ꓓꓵꓽ ꓐꓯ ꓠꓴ ꓟ ꓔꓯ ꓠꓬ ꓡꓴꓽ ꓦ ꓪꓴꓽ ꓔꓯ ꓔ ꓐꓯˍ꓿ ꓮ ꓣ ꓦ ꓡꓲ ꓫꓬꓹ ꓦꓵˍ ꓠꓴ ꓟ ꓠꓬ ꓡꓴꓽ ꓔꓯ ꓔꓯ ꓔ꓿ ꓖꓳ ꓟ ꓔꓯ ꓪꓴ-ꓢ ꓐꓯ ꓘꓶꓽ ꓗꓪ ꓡꓰ ꓐꓯ ꓡ ꓐꓯ ꓡ ꓠꓬ ꓢꓲ ꓒꓽ ꓬꓰ-ꓢꓴ ꓡꓰ ꓠꓲꓸ ꓗꓪ ꓘꓹ ꓙꓲ ꓥ ꓠꓬ ꓢꓲ ꓘꓳ ꓟ ꓠꓬꓲ ꓘꓳ ꓡꓱ ꓕꓴ ꓕꓳ ꓗꓪ ꓡꓰ ꓐꓯˍ ꓐꓯ ꓡ ꓠꓬ လူမည်သည်ကား ခရစ်တော်၌ ရှိလျှင် အသစ် ပြုပြင်သော သတ္တဝါ ဖြစ်သည်။ ဟောင်းသောအရာ တို့သည် ပြောင်းလဲ၍ ခပ်သိမ်းသော အရာတို့သည် အသစ် ဖြစ်ကြပြီ။ အာမင်။ ခရစ်တော် အထဲ၌ ရှိသောသူတွေ အားလုံးကတော့ လူသစ် ဖြစ်ပါတယ်။ အာမင်။ ꓣꓳ ꓙꓳ ꓮꓽ ꓙꓵ ꓟ ꓡ ꓞꓳ ꓫꓵꓽ ꓟꓽ ꓥ ꓥ ꓟꓽ ꓥ꓿ ꓥ ꓡꓳ꓿ ꓬꓲ ꓬꓲ ꓪꓳꓽ ꓘꓹ ꓟ ꓥ ꓟꓽ ꓥ꓿ ꓥ ꓡꓳ꓿ ꓪꓴ-ꓢ ꓟꓲꓽ ꓙꓬ ꓗꓪ ꓣꓳ ꓠꓬ ꓪꓴ-ꓢ ꓤ ꓠꓴ ꓚꓵ ꓐꓴ ꓥ ꓡꓳ꓿ ꓬꓲ ꓫꓵꓽ ꓟ ꓡ ꓞꓳ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓫꓬꓹ ꓦꓵ ꓟꓶ ꓡꓰ ꓢꓴ ꓐꓴ ꓥ ꓡꓳ꓿ ꓢꓲ ꓒꓽ ꓬꓰ-ꓢꓴ ꓐꓰ ꓕꓲ ꓡꓲ ꓫꓵꓻ ꓢꓴ ꓐꓴ ꓥ ꓡꓳ꓿ ꓫꓵꓻ ꓢꓲ ꓠꓬ ꓡꓰ ꓠꓽ ꓔ ꓢꓰꓸ ꓡ ꓢꓴ ꓐꓴ ꓥ ꓡꓳ꓿ ꓖꓳ ꓟ ꓠꓯ ꓠꓬ ꓡ ꓞꓳ ꓫꓵꓽ ꓐꓯˍ ꓡꓳ꓿ ꓕꓲ ꓐꓱ ꓟ ꓠꓬ ꓟꓶ ꓣꓳ ꓙꓲ-ꓢꓴ ꓤ ꓐꓴ ꓐꓯ ꓔꓬ ꓥ ꓟꓲ ꓬꓲ ꓓꓴ ꓟ ꓓꓰ ꓫꓵꓻ ꓫꓵꓽ ꓖꓶ ꓙꓳˍ꓾ ꓡꓯꓼ ꓒꓯꓹ ꓟ ꓓꓰ ꓫꓵꓻ ꓫꓵꓽ ꓖꓶ ꓙꓳˍ꓾ ꓚꓳ ꓒꓯꓹ ꓟ ꓓꓰ ꓫꓵꓻ ꓫꓵꓽ ꓖꓶ ꓙꓳˍ ꓟꓽ ꓙꓳˍ꓿ ꓙꓳˍ ꓗꓴˍ ꓡꓳ꓿ ꓟꓽ ꓥ꓿ လူဟောင်းသေတၢ်ကို စွန့်ပစ်လိုက်ပါ။ ယေရှုခရစ်တော်နဲ့ အတူ သေလိုက်ပါ။ ꓖꓳ ꓡꓱ ꓐꓯ ꓖꓶ ꓠꓲ ꓣꓳ ꓮꓽ ꓘꓶꓸ ꓠꓲꓹ ꓠꓴˍ ꓟ ꓔꓯ ꓠꓬ ꓣꓳ ꓟꓽ ꓡꓳ ꓗꓷ ꓐ ꓡ꓿ ꓔꓳ ꓡꓳ ꓔꓳ ꓡꓳ ꓮ ꓐꓰ ꓠꓲ ꓓꓰ ꓠꓲ ꓗꓪ ꓘꓷ-ꓬ ꓮ ꓔꓯ ꓔ ꓢꓲ ꓟꓯ ꓠꓯ ꓮ ꓔꓯ ꓔ ꓡꓴ ꓡ ꓞꓳ ꓫꓵꓽ ꓥꓳ ꓐꓯ ꓥ ꓟꓲ ꓖꓳ ꓗꓪ ꓡ ꓞꓳ ꓡꓳ ꓟ ꓬꓲ ꓫꓵꓽ ꓟ ꓓꓰ ꓠꓲ ꓔꓳ ꓡꓳ ꓔꓳ ꓡꓳ ꓔꓯ ꓛꓵꓽ ꓗꓹ ꓓꓰ ꓡꓰ ꓔꓯ ꓛꓵꓽ ꓢꓴ ꓮ ꓟꓯ ꓖꓳ ꓡꓱ ꓣꓳ ꓙꓲ-ꓢꓴ ꓤ ꓐꓴ ꓜꓶꓻ ꓠꓯꓸꓼ ꓗꓪ ꓙꓳ ꓗꓪ ꓡꓳ꓿ ꓖꓳ ꓡꓱ ꓟꓽ ꓗꓷ ꓡꓰ ꓠꓹ ꓟ ꓐꓱ ꓶ ꓠꓬ ꓠꓬꓲꓸ ꓠꓬꓲ ꓪꓴ-ꓢ ꓬꓲ ꓡꓰ ꓫꓴꓹ ꓣꓴ ꓟꓶ ꓢꓴ ꓐꓴ ꓮꓽ ꓙꓵ ꓬꓲ ꓔꓯ ꓙꓵꓻ ꓢꓴ ꓐꓴ ꓮꓽ ꓙꓵ ꓠꓬ ꓙꓲˍ ꓟ ꓗꓪ ꓟꓲꓽ ꓬꓰ ꓠꓹ ꓟ ꓐꓱ ꓶ ꓕꓲ ꓣꓳ ꓦ ꓕꓳ ꓶ ꓢ ꓕꓱ ꓗꓴ ꓝꓲꓸ ꓗꓪ ꓥ ꓟꓲ ꓣꓳ ꓡꓳꓸ ꓠꓬꓲ ꓓꓴ ꓬꓰ ꓡꓯ꓿ ꓥ ꓗꓪ ꓥ ꓟꓲ ꓕꓲ ꓘꓶꓽ ꓵ ꓠꓲꓹ ꓫꓵˍ ꓡꓳ꓿ ꓕꓲ ꓣꓳ ꓦ ꓕꓳ ꓶ ꓢ ꓕꓱ ꓗꓴ ꓝꓲꓸ ꓕꓲ ꓣꓳ ꓦ ꓕꓳ ꓶ ꓢ ꓕꓱ ꓗꓴ ꓝꓲꓸ ꓗꓪ ꓠꓬ ꓡꓰ ꓐꓯ ꓔ ꓡꓳ ꓐꓯ ꓔ꓿ ဘုရားသခင် ဖြစ်ပွားစေတော်မူသောသူ မည်သည်ကား ဒုစရိုက်ကို မပြုတတ်။ မူကား ထိုသူ၌ မျိုးစေ့တော် တည်လျက်ရှိ၏။ ထိုသူသည် ဘုရားသခင် ဖြစ်ပွားစေတော်မူသောသူ ဖြစ်သောကြောင့် ဒုစရိုက်ကို မပြုနိုင်။ အာမင်။ ꓖꓳ ꓟ ꓠꓬ ꓣꓳ ꓮꓽ ꓘꓶꓸ ꓧꓪꓸ ꓛꓲ ꓠꓹ ꓓꓴꓽ ꓙꓽ ꓪꓴꓽ ꓧꓶ ꓓꓴ ꓗꓷ ꓮꓽ ꓘꓶꓸ ꓙꓳˍ꓿ ꓪꓴ-ꓢ ꓤ ꓠꓴ ꓐꓴ ꓬꓰ-ꓢꓴ ꓔꓯ ꓙꓵꓻ ꓟꓶ ꓡꓰ ꓢꓴ ꓐꓴ ꓡ ꓞꓳ ꓫꓵꓽ ꓒꓬꓱꓼ ꓡꓳ ꓐꓯ ꓥ ꓟꓲ ꓔꓯ ꓗꓪ ꓪꓴ-ꓢ ꓠꓲ ꓖ-ꓡ-ꓕꓲ-ꓬ ꓕꓳ ꓗꓪ ꓡꓰ ꓐꓯ ꓬꓲ ꓔꓯ ꓙꓵꓻ ꓢꓴ ꓐꓴ ꓠꓬ ꓢꓲꓽ ꓫꓬ ꓟ ꓦ ꓡꓰ ꓙꓴꓽ ꓔꓲꓸ ꓖꓶ ꓦ ꓥ ꓖꓳ ꓡꓱ ꓐꓯˍ ꓟ ꓑꓶꓸ ꓓꓴ ꓠꓬꓲ ꓬꓲ ꓔꓯ ꓙꓵꓻ ꓢꓴ ꓐꓴ ꓠꓬꓲꓽ ꓧꓪꓹ ꓕꓲ ꓧꓪꓹ ꓫꓬꓹ ꓦꓵ ꓟꓶ ꓡꓰ ꓢꓴ ꓐꓴ ꓖꓳ ꓕꓲ ꓜꓴꓻ ꓟ ꓔꓯ ꓪꓴ-ꓢ ꓠꓲ ꓮ ꓡꓲ ꓐꓯ ꓔ ꓡꓳ ꓐꓯ ꓡ ꓠꓬꓲ ꓬꓲ ꓮꓽ ꓟ ꓘꓯꓽ ꓛꓬ ꓑꓰꓺ ꓔ ꓡꓯ꓿ ꓳ ꓟ ꓑꓶꓸ ꓓꓴ ꓠꓬꓲ ꓬꓲ ꓪꓽ ꓠꓬ ꓠꓬꓲ ဒုစရိုက်ကို မပြုတတ် ꓝꓴꓲ ꓬꓰ ꓟꓽ ꓐ ꓡ꓿ ꓖꓳ ꓠꓬꓲ ꓗꓪ ꓛꓲ ꓮꓽ ꓟ ꓘꓹ ꓦꓴ ꓫꓵꓽ ꓥ ꓟ ꓑꓶꓸ ꓓꓴ ꓠꓬꓲ ꓣꓳ ꓐꓴ ꓧꓪꓸ ꓛꓲ ꓠꓹ ꓟ ꓠꓬ ꓠꓴ ꓡ ꓞꓳ ꓡꓳ ꓗꓪ ꓔꓬ ꓥ꓾ ꓠꓴ ꓡ ꓞꓳ ꓫꓵꓽ ꓗꓪ ꓔꓬ ꓥ ꓐꓯ ꓓꓴ ꓕꓱ ꓕꓲ ꓟ ꓟ ꓠꓬ ꓪꓴ-ꓢ ꓐꓯ ꓘꓶꓽ ꓕꓱ ꓡꓱ ꓟ ꓗꓪ ꓙꓳ ꓠꓬꓲ ꓣꓳ ꓠꓬ ꓮ ꓕꓯ ꓟꓲ ꓔꓯ ꓢꓲ ꓠꓬꓲ ꓮ ꓕꓯ ꓟꓲ ꓣꓳ ꓞꓳ ꓙꓳ ꓠ ꓗꓹ ꓡꓳ꓿ ꓟꓲ ꓟꓲ ꓕꓱ ꓕꓲ ꓠꓬꓲ ꓗꓪ ꓛꓲ ꓠꓴ ꓠꓬ ꓙꓲ-ꓢꓴ ꓢꓲ ꓤ ꓥꓳ꓾ ꓥꓪ ꓠꓬ ꓙꓲ-ꓢꓴ ꓢꓲ ꓤ ꓥꓳ ꓐꓰ ꓐꓯ ꓔꓬ ꓢꓲ ꓠꓬꓲ ꓠꓴ ꓠꓬ ꓟꓷꓽ ꓠꓷꓹ ꓗꓪ ꓙꓳ ꓥ ꓟꓲ ꓟꓽ ꓙꓲˍ ꓟ ꓓꓰ ꓞꓳ ꓔꓯ ꓙꓱꓽ ꓠꓬꓹ ꓑꓲ ꓠꓬꓹ ꓟꓽ ꓙꓲˍ ꓟ ꓓꓰ ꓟꓳꓻ ꓠꓬꓹ ꓠꓬꓲ ꓢꓶꓽ ꓗꓪ ꓙꓳ ꓠꓴ ꓟꓳꓻ ꓠꓬꓹ ꓟꓽ ꓙꓲˍ ꓟ ꓓꓰ ꓠꓴ ꓙꓽ ꓘꓶꓽ ꓠꓬꓹ ꓐꓷˍ ꓠꓬ ꓕꓱ ꓟ ꓪꓴ-ꓢ ꓤ ꓠꓴ ꓚꓵ ꓥ ꓟꓽ ꓥ꓿ ꓣꓳ ꓚꓲ ꓛꓬ ꓧꓪꓸ ꓛꓲ ꓠꓹ ꓓ ꓖꓳ ꓟ ꓣꓳ ꓪꓴ-ꓢ ꓠꓲꓹ ꓔꓯ ꓮꓽ ꓘꓶꓸ ꓠꓲꓹ ꓠꓴˍ ꓥꓳ ꓐꓯ ꓔꓬ ꓖꓳ ꓡꓱ ꓐꓯ ꓥ ꓟꓲ ꓬꓲ ꓟ ꓟꓲꓽ ꓗꓪ ꓔꓯ ꓔꓲ ꓟꓽ ꓙꓳ ꓔꓬ ꓕꓯ ꓢꓴ ꓙꓲˍ ꓟ ꓟꓽ ꓡꓳꓸ ꓟꓳꓻ ꓔꓬ ꓕꓯ ꓣꓳ ꓙꓲ-ꓢꓴ ꓤ ꓐꓴ ꓬꓰ ꓔꓬ ꓟ ꓠꓬ ꓮꓸ ꓫꓵ ꓙꓲ ꓖꓴ ꓙꓳˍ ꓡ꓿ ꓖꓳ ꓟ ꓔꓯ ꓣꓳ ꓧꓪꓸ ꓛꓲ ꓠꓹ ꓟ ꓥꓳ꓿ ꓪꓴ-ꓢ ꓠꓴ ꓠꓲꓹ ꓐꓯ ꓠꓴ ꓟ ꓠꓽ ꓮꓽ ꓘꓶꓸ ꓣꓳ ꓐꓱ ꓶ ꓠꓬꓲ ꓠꓬꓲ ꓔꓯ ꓓꓴ ꓟꓽ ꓙꓳˍ ꓟ ꓠꓴ ꓠꓲꓹ ꓗꓪ ꓐꓰ ꓠꓴ ꓔꓯ ꓥꓪ ꓔꓯ ꓣꓳ ꓟꓶ ꓒꓴꓽ ꓢꓲ ꓟꓽ ꓥ꓾ ꓠꓴ ꓙꓲˍ ꓟ ꓗꓪ ꓚꓳꓸ ꓟꓽ ꓥ꓾ ꓠꓴ ꓬꓰ ꓐ ꓡ ꓟ ꓢꓯꓼ ꓪꓽ ꓗꓪ ꓚꓳꓸ ꓟꓽ ꓥ ꓥ꓿ ꓪꓴ-ꓢ ꓠꓬ ꓠꓴ ꓔꓯ ꓮꓽ ꓘꓶꓸ ꓠꓲꓹ ꓠꓴˍ ꓟ ꓑꓶꓸ ꓓꓴ ꓠꓬꓲ ꓕꓲ ꓗꓷ ꓛꓲ ꓠꓲꓹ ꓠꓴˍ ꓟ ꓪꓴ-ꓢ ꓠꓴ ꓠꓲꓹ ꓕꓱ ꓕꓲ ꓟ ꓟ ꓣꓳ ꓑ ꓙꓽ ꓟꓶ ꓡꓯ꓿ ꓣꓳ ꓥ ꓟꓲ ꓢꓲ ꓒꓽ ꓬꓰ-ꓢꓴ ꓠꓬ ꓮ ꓡꓲ ꓐꓯˍ꓾ ꓬꓲ ꓚꓲ ꓛꓬ ꓮ ꓡꓲ ꓐꓯˍ ꓡꓳ ꓐꓯ ꓕꓯ ꓠꓬ ꓕꓲ ꓗꓪ ꓬꓳ-ꓦ ꓔꓳ 13 ꓕꓱ꓾ ꓬꓳ-ꓦ ꓔꓳ 13 ꓕꓱ 34 ꓝꓲꓸ ꓗꓪ ꓮ ꓡꓲ ꓐꓯˍ ꓡꓳ꓿ ꓬꓳ-ꓦ ꓔꓳ 13 ꓕꓱ 34 ꓝꓲꓸ ꓗꓪ ꓠꓬ ꓓꓴ-ꓓꓲ-ꓮ ꓑꓯꓸ ꓗꓪ ꓙꓳ ꓵ ꓓꓴ ꓥꓳ꓿ ငါသည်သင်တို့ကို ချစ်သည်နည်းတူ အချင်းချင်းချစ်ကြလော့ဟု ပညတ်သစ်ကို ငါပေး၏။ ꓥꓪ ꓠꓬ ꓠꓴ ꓪꓽ ꓔꓯ ꓮꓽ ꓘꓶꓸ ꓛꓲ ꓠꓲꓹ ꓠꓴ ꓗꓷˍ ꓐꓯ ꓠꓴ ꓢꓯꓸ ꓟꓬ ꓖꓶ ꓗꓷ ꓪ ꓛꓲ ꓠꓲꓹ ꓠꓴ ꓗꓷˍ ꓟ ꓡꓰ ꓐꓰ ꓠꓴ ꓠꓳꓸ ꓪꓽ ꓥ ꓟꓲ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓟ ꓐꓯ ꓢꓲ ꓠꓬꓲ ꓢꓲ ꓒꓽ ꓬꓰ-ꓢꓴ ꓡꓰ ꓐꓯ ꓔ ꓠꓬꓲ ꓫꓵꓽ ꓥꓳ꓿ ꓟꓽ ꓞꓲ ꓮ ꓟꓶ ꓕꓲ ꓘꓶꓽ ꓠꓬ 1 ꓬꓳ-ꓦ ꓕꓳ ꓶ 4 ꓕꓱ 11 ꓝꓲ꓾ 1 ꓬꓳ-ꓦ ꓕꓳ ꓶ 4 ꓕꓱ 11 ꓝꓲ ꓗꓪ ꓠꓬ ချစ်သူတို့တဲ့ ဘုရားသခင်သည် ငါတို့ကို ဤမျှလောက် ချစ်တော်မူသည်မှန်လျှင် ငါတို့သည်လည်း အချင်းချင်း ချစ်ကြရမည်။ ချစ်သူတို့တဲ့ ဘုရားသခင်က ဤမျှလောက် ငါတို့ကို ချစ်တော်မူသည်မှန်လျှင် ငါတို့သည်လည်း အချင်းချင်း ချစ်ကြရမည်။ ꓕꓱ ꓟ ꓠꓬ ꓪꓴ-ꓢ ꓠꓴ ꓠꓲꓹ ꓥ ꓫꓵꓽ꓾ ꓪꓴ-ꓢ ꓠꓴ ꓠꓲꓹ ꓥ ꓟ ꓔꓯ ꓣꓳ ꓔꓯ ꓪꓴ-ꓢ ꓐꓯ ꓘꓶꓽ ꓗꓪ ꓐꓰ ꓟꓸ ꓖꓶ ꓡ ꓟ ꓑꓶꓸ ꓓꓴ ꓠꓬꓲ ꓟꓲꓸ ꓟꓲ ꓣꓳ ꓐꓴ ꓮꓽ ꓙꓵ ꓢꓴ ꓠꓬ ꓟꓽ ꓠꓲꓹ ꓠꓴ ꓔꓬ ꓢꓲ ꓠꓬꓲ ꓐꓯ ꓔꓱꓹ ꓫꓵꓽ ꓟꓽ ꓥ꓿ ꓪꓴ-ꓢ ꓠꓴ ꓠꓲꓹ ꓔꓯ ꓕꓱ ꓡꓱ ꓐꓯ ꓟꓸ ꓠꓲꓹ ꓫꓵˍ ꓟ ꓑꓶꓸ ꓓꓴ ꓠꓬꓲ ꓪꓴ-ꓢ ꓠꓴ ꓠꓲꓹ ꓐꓯˍ ꓟ ꓕꓱ ꓟ ꓠꓬ ꓠꓬꓲꓸ ꓠꓬꓲ ꓣꓳ ꓐꓴ ꓬꓰ ꓔꓬ ꓟ ꓡꓰ ꓐꓰ ꓪꓸ ꓜꓲ ꓔꓲ ꓢꓲꓽ ꓡꓰ ꓠꓹ ꓟ ꓐꓱ ꓪꓸ ꓜꓲ ꓬꓲ ꓢꓶꓽ ꓓꓱꓼˍ ꓟ ꓒꓬꓱꓼ ꓡ ꓠꓹ ꓟ ꓐꓱ ꓣꓳ ꓐꓴ ꓧꓪꓸ ꓛꓲꓽ ꓢꓲ ꓠꓬꓲ ꓣꓳ ꓑ ꓙꓽ ꓟꓶˍ ꓟ ꓠꓬ ꓟꓸ ꓟꓲ ꓥ ꓟꓲ ꓮꓽ ꓕꓸ ꓕꓸ ꓐꓯ ꓖꓴ ꓟꓽ ꓓꓳ꓿ ꓪꓴ-ꓢ ꓠꓴ ꓠꓲꓹ ꓑ ꓙꓽˍ ꓟ ꓖꓳ ꓡꓱ ꓐꓯ ꓥ ꓟꓲ ꓡꓯꓼ ꓫꓵ ꓡꓯꓼ ꓫꓵ ꓣꓳ ꓠꓬ ꓪꓴ-ꓢ ꓐꓯ ꓘꓶꓽ ꓑ ꓙꓽˍ ꓟ ꓠꓬ ꓙꓵꓻ ꓠꓲꓹ ꓒꓬꓱꓼ ꓡ ꓝꓲˍ ꓙꓳ꓿ ဘုရားသခင် နှုတ်ကပတ်တော် ကြားနာခြင်းအားဖြင့် ယုံကြည်ခြင်း ဖြစ်စေတာ ဖြစ်တယ်။ ꓥ ꓪ ꓟ ꓑꓶꓸ ꓓꓴ ꓠꓬꓲ ꓪꓴ-ꓢ ꓐꓯ ꓘꓶꓽ ꓔꓱꓹˍ ꓟ ꓕꓱ ꓟ ꓠꓬ ꓟꓽ ꓡꓯꓼ ꓫꓵ ꓡꓯꓼ ꓫꓵ ꓣꓳ ꓑ ꓙꓽ ꓟꓶˍ ꓗꓪ ꓐꓰ ꓣꓳ ꓙꓵꓻ ꓠꓲꓹ ꓪꓴꓽ ꓡ ꓝꓲˍ ꓥ ꓐꓰ ꓪꓴ-ꓢ ꓐꓯ ꓘꓶꓽ ꓗꓪ ꓖꓳ ꓡꓱ ꓐꓯ ꓫꓵꓽ ꓥ ꓟ ꓑꓶꓸ ꓓꓴ ꓠꓬꓲ ꓠꓬꓲꓸ ꓠꓬꓲ ꓣꓳ ꓐꓴ ꓠꓬ ꓖꓳ ꓗꓪ ꓙꓵꓻ ꓠꓲꓹ ꓪꓴꓽ ꓡ ꓠꓹ ꓟ ꓠꓬ ꓮ ꓡꓲ ꓥ ꓡꓳ꓿ ꓥꓪ ꓐꓱ ꓶ ꓥꓳ꓾ ꓠꓴ ꓐꓱ ꓶ ꓥꓳ꓿ ꓕꓱ ꓟ ꓠꓬ ꓥꓪ ꓔꓯ ꓪꓴ-ꓢ ꓔꓯ ꓠꓬꓲ ꓠꓲꓹ ꓠꓴ ꓫꓵꓽ ꓥꓳ ꓐꓯˍ ꓟ ꓣꓳ ꓙꓵꓻ ꓟꓶ ꓡꓰ ꓕꓯ ꓣꓳ ꓪꓴ-ꓢ ꓐꓯ ꓘꓶꓽ ꓕꓱ ꓕꓲ ꓟ ꓟ ꓔꓯ ꓘꓳ ꓣꓴ ꓢꓲ ꓠꓬꓲ ꓥꓪ ꓐꓱ ꓶ ꓥꓳ ꓐꓰ ꓖꓳ ꓡꓱ ꓐꓯ ꓢꓲ ꓠꓬꓲ ꓪꓴ-ꓢ ꓔꓯ ꓬꓲ ꓢꓲ ꓟꓲ ꓓꓳꓽ ꓖꓶˍ ꓐꓷˍ ꓠꓬ ꓖꓳ ꓟ ꓠꓴ ꓐꓱ ꓶ ꓕꓲ ꓚꓵ ꓒꓬꓱꓼ ꓡ ꓟꓲ ꓖꓳ ꓟ ꓠꓬ ꓙꓵꓻ ꓠꓲꓹ ꓥꓳ꓿ ꓮ ꓣꓳ ꓟꓲ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓐꓯ ꓔ ꓟ ꓡꓰ ꓐꓰ ꓢꓲ ꓒꓽ ꓬꓰ-ꓢꓴ ꓙꓲ-ꓢꓴ ꓠꓲ ꓥ ꓟꓲ ꓣꓳ ꓔꓯ ꓮ ꓡꓲ ꓐꓯ ꓔ ꓥ ꓐꓯ ꓠꓬ အတိုင်းအတာတစ်ခု သခင်ယေရှုခရစ်တော် သွန်သင်ခဲ့တာ ရှိပါတယ်။ ꓪꓴ-ꓢ ꓡꓰ ꓬꓲ ꓙꓱ ꓕꓲ ꓟ ꓧꓶꓽ ꓢꓲ ꓠꓬꓲ ꓐꓯ ꓘꓶꓽ ꓗꓷ ꓠꓴ ꓕꓱ ꓕꓲ ꓟ ꓟ ꓠꓬ ꓮ ꓡꓲ ꓥ ꓐꓯ ꓠꓬ ꓟ-ꓔꓲ ꓕꓳ ꓶ 5 ꓕꓱ 44 ꓝꓲ ꓗꓪ ꓠꓬ ꓮ ꓡꓲ ꓐꓯ ꓔ ꓡꓳ ꓐꓯ ꓠꓬ ꓟ-ꓔꓲ ꓕꓳ ꓶ 5 ꓕꓱ 44 ꓝꓲ ꓗꓪ ꓠꓬ ꓮ ꓡꓲ ꓥ ꓐꓯ ꓠꓬ ꓣꓳ ꓟꓸ ꓟꓲ ꓙꓳ ꓢꓲ ꓠꓬꓲ ꓡꓯꓼ ꓫꓵ ꓔꓱꓹ ꓓꓴ ꓬꓲ ꓡꓯ ꓟ ꓥꓪ ꓕꓲ ꓪꓽ ꓙꓳ ꓠꓬꓲ ꓔꓱꓹ ꓩꓴ ꓡ 5 ꓕꓱ 44 ꓝꓲ ꓗꓪ ꓡꓰ ꓐꓯ ငါ့ပညတ်သည်ကား သင်တို့သည် ကောင်းကင်ဘုံ၌ ရှိတော်မူသော သင်တို့၏ အဘသားဖြစ်လိုသောငှာ သင်တို့၏ ရန်သူတို့ကို ချစ်ကြလော့။ သင်တို့ကို ကျိန်ဆဲသောသူတို့အား မေတ္တာပို့ကြလော့။ သင်တို့ကို မုန်းသောသူတို့အား ကျေးဇူးပြုကြလော့။ သင်တို့ကို နှောင့်ယှက်ညှဉ်းဆဲသော သူတို့အဖို့ ဘုရားသခင်ကို ဆုတောင်းကြလော့။ ꓕꓱ ꓟ ꓠꓬ ꓢꓲ ꓒꓽ ꓬꓰ-ꓢꓴ ꓙꓲ-ꓢꓴ ꓡꓰ ꓟꓸ ꓔ ꓟ ꓐꓯ ꓘꓶ ꓥ ꓪꓴꓽ꓿ ꓮ ꓣꓳ ꓪꓴ-ꓢ ꓤ ꓠꓴ ꓬꓲ ꓠꓲꓹ ꓫꓵˍ ꓐꓷˍ ꓠꓬ ꓪꓴ-ꓢ ꓔꓯ ꓠꓲꓹ ꓠꓵ ꓢꓴ ꓐꓴ ꓒꓬꓱꓼ ꓡ ꓢꓲ ꓠꓬꓲ ꓠꓴ ꓞꓳ ꓙꓳˍ ꓐꓷˍ ꓠꓬ ꓣꓳ ꓔꓯ ꓠꓲꓹ ꓜꓳ ꓢꓴ ꓔꓯ ꓠꓲꓹ ꓠꓵ ꓐꓯˍ ꓟ ꓕꓱ ꓘꓶꓽ ꓟ ꓮꓽ ꓘꓶꓸ ꓬꓰ ꓪꓴꓸ ꓕꓯ ꓘꓶꓽ ꓥ ꓡꓳ꓿ ꓙꓲ-ꓢꓴ ꓢꓲ ꓤ ꓥꓳ ꓐꓯ ꓡ ꓠꓴ ꓔꓯ ꓣꓳ ꓙꓲ-ꓢꓴ ꓢꓲ ꓤ ꓐꓴ ꓠꓬ ꓡꓯꓼ ꓒꓯꓹ ꓟꓽ ꓛꓲ ꓡ ꓢꓲꓽ ꓕꓽ ꓡꓰ ꓠꓲ ꓫꓸ ꓪ ꓔꓯ ꓘꓶꓽ ꓐꓯ ꓙ ꓔꓯ ꓗꓷ ꓜꓲꓽ ꓢꓲ ꓠꓬꓲ ꓚꓲ ꓚꓲ ꓠꓲꓹ ꓢꓲ ꓫꓵꓽ ꓥ ꓟ ꓫꓸ ꓗꓪ ꓠꓲ ꓕꓱ ꓟ ꓔꓯ ꓥ ꓔꓯ ꓜꓲꓽ ꓡ ꓝꓲ ꓢꓲꓽ ꓐꓯ ꓢꓲ ꓠꓲ ꓥ ꓚꓲ ꓚꓲ ꓠꓲꓹ ꓢꓲ ꓗꓳ ꓣꓳ ꓫꓵꓽ ꓥ ꓣꓳ ꓠꓽ ꓒ ꓪꓴ꓿ ꓳ ꓡꓰ ꓪꓴ-ꓢ ꓠꓴ ꓠꓲꓹ ꓔꓯ ꓠꓽ ꓟꓽ ꓙꓽ ꓟꓶ ꓠꓬꓲ ꓪꓴꓸ ꓟ ꓙꓲ-ꓢꓴ ꓢꓲ ꓤ ꓐꓴ ꓟꓶ ꓥ꓿ ꓠꓴ ꓣꓳ ꓔꓯ ꓠꓲꓹ ꓜꓳ ꓫꓵꓽ ꓔꓯ ꓣꓳ ꓖꓳ ꓗꓪ ꓠꓴ ꓔꓯ ꓖꓳ ꓡꓱ ꓕꓱ ꓙꓳ ꓐꓯ ꓕꓽ ꓠꓽ ꓖꓳ ꓪ ꓘꓶꓽ ꓜꓴ ꓠꓴ ꓩꓴ ꓠꓲꓹ ꓫꓵ ꓢꓲ ꓟ ꓖꓳ ꓡꓱ ꓫꓵꓽ ꓟꓽ ꓗꓷ ꓡꓰ ꓠꓹ ꓟ ꓢꓲ ꓒꓽ ꓬꓰ-ꓢꓴ ꓙꓲ-ꓢꓴ ꓡꓰ ꓣꓳ ꓔꓯ ꓟꓸ ꓖꓶˍ ꓟ ꓪꓴ-ꓢ ꓐꓯ ꓘꓶ ꓠꓽ ꓣꓳ ꓔꓯ ꓠꓲꓹ ꓜꓳ ꓢꓴ ꓔꓯ ꓣꓳ ꓔꓯ ꓗꓸ ꓧꓪ ꓢꓴ ꓔꓯ ꓣꓳ ꓔꓯ ꓟꓽ ꓙꓲˍ ꓟ ꓬꓰ ꓖꓶ ꓢꓴ ꓔꓯ ꓠꓲꓹ ꓠꓴ ꓐ ꓡ ꓠ ꓗꓹ ꓡꓳ ꓐꓰ ꓪꓴ-ꓢ ꓐꓯ ꓘꓶ ꓕꓱ ꓡꓱ ꓟꓸ ꓖꓶ ꓔ ꓟ ꓔꓯ ꓣꓳ ꓧꓪꓸ ꓛꓲ ꓡꓯ ꓐꓯ ꓟ ꓮꓽ ꓙꓵ ꓢꓴ ꓔꓯ ꓖꓳ ꓡꓱ ꓪꓴꓸ ꓩꓴ ꓠꓲꓹ ꓫꓵˍ ꓡꓳ꓿ ꓟꓲ ꓟꓲ ꓚꓴ ꓕꓲ ꓠꓬꓲ ꓗꓪ ꓛꓲ ꓣꓳ ꓦꓲ ꓘꓴꓽ ꓠꓯꓸꓼ ꓗꓪ ꓠꓲꓹ ꓜꓳ ꓢꓴ ꓙꓳˍ ꓥꓳ꓿ ꓠꓬꓲꓸ ꓠꓬꓲ ꓝꓮꓲ ꓟꓽ ꓞꓲ ꓣꓳ ꓟꓲ ꓔ ꓢꓴ ꓮꓽ ꓔꓯꓹ ꓪ ꓗꓪ ꓣꓳ ꓦꓲ ꓗꓪ ꓗꓪ ꓮ ꓡꓲ ꓗꓪ ꓥ ꓟꓲ ꓠꓲꓹ ꓜꓳ ꓢꓴ ꓙꓳˍ ꓐꓷˍ ꓠꓬ ꓣꓳ ꓡꓯꓸ ꓔꓱꓼ ꓬꓰ ꓙꓰ ꓡꓯ꓿ ꓬꓲ ꓪꓽ ꓔꓯ ꓟꓽ ꓐꓯ ꓟꓸ ꓡꓰ ꓠꓲ ꓠꓲꓹ ꓟ ꓗꓪ ꓙꓳ ꓥ ꓕꓲ ꓣꓳ ꓥ ꓔꓯ ꓜꓲꓽ ꓟꓽ ꓓ ꓪꓴꓸ ꓡꓰ ꓖꓶ ꓥ ꓬꓰ-ꓢꓴ ꓟꓲ ꓗꓪ ꓐꓰ ꓬꓰ-ꓢꓴ ꓠꓴ ꓠꓲꓹ ꓗꓪ ꓐꓰ ꓥ ꓖꓼ ꓖꓶˍ ꓥꓳ ꓐꓯ ꓠꓴ ꓟ ꓪꓴꓸ ꓡꓰ ꓡꓯꓸ ꓔꓱꓼ ꓬꓰ ꓙꓰ ꓡꓯ ꓐꓯ ꓠꓴ ꓟ ꓮꓽ ꓙꓵ ꓢꓴ ꓔꓯ ꓖꓳ ꓡꓱ ꓪꓴꓸ ꓩꓴ ꓠꓲꓹ ꓫꓵˍ ꓡꓳ꓿ ꓟꓶ ꓥ ꓣꓳ ꓠꓯꓸꓼ ꓗꓪ ꓖꓳ ꓡꓱ ꓙꓳˍ ꓥ ꓟꓶ ꓥ ꓙꓳˍ ꓥ ꓟꓽ ꓙꓳˍ ꓠꓽ ꓟꓽ ꓔ꓿ ꓮꓽ ꓙꓵ ꓢꓴ ꓠꓯꓸꓼ ꓗꓪ ꓙꓳˍ ꓟ ꓑꓶꓸ ꓓꓴ ꓠꓬꓲ ꓖꓳ ꓡꓱ ꓡꓯꓸ ꓔꓱꓼ ꓬꓰ ꓠꓹ ꓟ ꓪꓴ-ꓢ ꓐꓯ ꓘꓶꓽ ꓗꓪ ꓐꓰ ꓣꓳ ꓔꓯ ꓟꓸ ꓖꓶ ꓔꓱꓹ ꓫꓵꓽ ꓥ꓿ ꓪꓴ-ꓢ ꓐꓯ ꓘꓶꓽ ꓐꓯ ꓠꓴ ꓟ ꓠꓬ နာရုံမျှသာမဟုတ်ဘဲနဲ့ တရားကို ကျင့်သောသူ ဖြစ်ရမယ်တဲ့။ အာမင်။ လက်တွေ့ကျင့်ရမယ် ဒါတွေက။ ꓳ' ꓟ ꓠꓬ ꓮ ꓡꓲ ꓟ ꓗꓪ ꓢꓯꓼ ꓪꓽ ꓗꓪ ꓐꓰ ꓐ ꓡ ꓐꓯ ꓕꓽ ꓣꓳ ꓚꓲ ꓛꓬ ꓗꓪ ꓐꓰ ꓠꓽ ꓟꓽ ꓐ ꓡ ꓥ ꓠꓽ ꓢꓯꓼ ꓕꓴ ꓠꓬꓲ ꓟ ꓮ ꓬꓲ ꓕꓲ ꓕꓲ ꓣꓳ ꓟ ꓔꓯ ꓜꓲꓽ ꓟꓽ ꓓ ꓐꓯ ꓢꓲ ꓠꓲ ခွင့်လွှတ်ပါတယ်လို့ ပြောထားရင်လည်း ခဏနေ 5 မိနစ်လောက်ဆိုရင် ပြန်ပြီးမှ သူ့အကြောင်း ပြောဖြစ်တယ်။ ꓳ' ꓡꓱ ꓗꓷ ꓡ ꓐꓳ꓿ ꓪ ꓔꓳ ꓟ ꓠꓬ ꓮ ꓡꓲ ꓫꓵꓽ ꓥ ꓐꓯ ꓠꓯ ဆင်ခြင်တဲ့အခါမှာ ꓣꓳ ꓪꓴ-ꓢ ꓠꓴ ꓠꓲꓹ ꓘꓴꓸ ꓡꓳ ꓙꓲ ꓔꓲ ꓡꓱ ꓫꓵꓽ ꓠꓬ ꓣꓳ ꓢꓯꓼ ꓪꓽ ꓗꓪ ꓐꓰ ꓠꓽ ꓟꓽ ꓐ ꓡ ꓐ꓿ ꓐ ꓡ ꓟ ꓪꓴ-ꓢ ꓬꓲ ꓢꓯꓼ ꓪꓽ ꓕꓱ ꓟ ꓡꓰ ꓓꓰꓽ ꓢꓲ ꓠꓬꓲ ꓣꓳ ꓐꓴ ꓠꓬ ꓖꓳ ꓡꓱ ꓠꓴ ꓠꓲꓹ ꓟꓳꓸ ꓖꓶ ꓐ ꓡ ꓠꓹ ꓟ ꓐꓱ ꓓꓯ ꓫꓵ ꓣꓳ ꓖꓳ ꓡꓱ ꓢꓯꓼ ꓕꓵꓼ ꓠꓽ ꓔ ꓐꓷˍ ꓐꓯ ꓠꓴ ꓟ ꓡꓯꓸ ꓔꓱꓼ ꓖꓳ ꓡꓱ ꓘꓽ ꓜ ꓪ ꓥ ꓪ ꓓ꓿ ꓳ' ꓟ ꓗꓪ ꓐꓯ ꓛꓲ ꓡ ꓔꓯ ꓣꓳ ꓐꓴ ꓮꓽ ꓙꓵ ꓢꓴ ꓪꓴ-ꓢ ꓠꓴ ꓠꓲꓹ ꓐꓯ ꓓꓴ ꓕꓱ ꓕꓲ ꓟ ꓟ ꓠꓬ ꓣꓳ ꓐꓴ ꓮꓽ ꓙꓵ ꓢꓴ ꓔꓯ ꓕꓲ ꓡꓬ ꓠꓲꓹ ꓠꓴˍ ꓟ ꓑꓶꓸ ꓓꓴ ꓠꓬꓲ ꓠꓴ ꓥ ꓪꓴ-ꓢ ꓐꓯ ꓘꓶꓽ ꓗꓪ ꓐꓯ ꓕꓯ ꓕꓽ ꓙꓽ ꓘꓶꓽ ꓡꓯꓽ ꓘꓳ ꓐꓯ ꓠꓴ ꓕꓱ ꓕꓲ ꓟ ꓟ ꓠꓬ ꓣꓳ ꓠꓲꓹ ꓟ ꓗꓪ ꓮ ꓕꓯꓽ ꓟꓲ ꓗꓷ ꓔ ꓡꓯ꓿ ꓞꓳ ꓤ ꓕꓱ ꓟꓬ ꓟ ꓮꓽ ꓙꓵ ꓟ ꓗꓪ ꓠꓬ ꓓꓻ ꓢꓴ ꓙꓳˍ ꓟꓽ ꓓꓻ ꓢꓴ ꓙꓳˍ꓿ ꓥꓪ ꓐꓹ ꓐ ꓠꓲ ꓠꓽ ꓮ ꓡꓲ ꓟꓸ ꓔ ꓐꓯ ꓕꓯ ꓕꓲ ꓠꓱ ꓗꓪ ꓠꓽ ꓙꓳ ꓦꓲ ꓘꓴꓽ ꓕꓲ ꓠꓱ ꓗꓪ ꓠꓽ ꓜꓽ ꓥꓪꓽ ꓫꓵꓸ ꓠꓬꓹ ꓕꓯ ꓓꓻ ꓢꓴ ꓕꓲ ꓣꓳ ꓙꓳˍ ꓡ ꓥꓳ ꓙꓳ꓾ ꓟꓽ ꓓꓻ ꓢꓴ ꓕꓲ ꓣꓳ ꓙꓳˍ꓾ ꓟꓽ ꓐꓯ ꓓꓻ ꓢꓴ ꓙꓳˍ ꓡ ꓥ ꓙꓳ꓿ ꓖꓳ ꓡꓱ ꓐꓯ ꓥ ꓟꓲ ꓠꓬꓲꓸ ꓠꓬꓲ ꓣꓳ ꓐꓴ ꓮ ꓡꓲ ꓕꓲ ꓣꓳ ꓥ ꓟꓲ ꓦꓲ ꓘꓴꓽ ꓟꓽ ꓠꓴ ꓟꓸ ꓕꓱ ꓟ ꓔꓯ ꓠꓬ ꓠꓲꓹ ꓠꓴ ꓡꓯꓽ ꓘꓳ꓾ ꓟꓸ ꓑꓵ ꓡꓯꓽ ꓘꓳ꓾ ꓟꓽ ꓢꓷꓸ ꓓꓻ ꓢꓴ ꓬꓲꓻ ꓙ ꓡꓯꓽ ꓘꓳ ꓖꓳ ꓡꓱ ꓐꓯˍ ꓐꓷˍ꓿ ꓳꓸ ꓟ ꓠꓬꓲ ꓦꓲ ꓘꓴꓽ ꓗꓪ ꓮꓽ ꓐꓽ ꓠꓲꓹ ꓟꓸ ꓡꓳꓸ ꓫꓵꓽ ꓐꓯ ꓘꓶꓽ ꓥꓳ꓿ ꓖꓳ ꓟ ꓡꓰ ꓐꓰ ꓠꓬꓲꓸ ꓠꓬꓲ ꓣꓳ ꓙꓲ-ꓢꓴ ꓢꓲ ꓤ ꓐꓴ ꓬꓲ ꓘꓴꓽ ꓠꓯꓸꓼ ꓗꓪ ꓥ ꓟꓲ ꓮ ꓟꓶ ꓕꓲ ꓗꓪ ꓟꓽ-ꓡꓲ-ꓫꓬ ꓗꓪ ꓛꓲ ꓡ ꓟ ꓠꓬ ꓥ ꓔꓲ ꓜꓳꓽ ꓠꓬꓲ ꓔꓯ ꓔꓯ ꓡꓳꓸ ꓠꓲꓽ ꓔꓪ ꓬꓰ ꓟꓲ ꓓꓴꓽ ꓡꓰ ꓒꓲ ꓓꓰ ꓡꓳ꓿ ꓮ ꓡꓲ ꓟ ꓡꓰ ꓟꓽ ꓓꓴꓽ ꓙꓽ ꓥꓳ ꓡꓰ ꓥ ꓟꓽ ꓥ꓿ ꓔꓲ ꓗꓪ ꓠꓬꓲ ꓔꓲ ꓑꓹ ꓛꓲ ꓡꓳ ꓫꓵꓽ ꓥ ꓡꓳ꓿ ꓮ ꓡꓲ ꓟ ꓮ ꓡꓲ ꓟ ꓔꓶ ꓙꓴꓽ ꓗꓪ ꓐꓰ ꓖꓳ ꓡꓱ ꓔꓶ ꓙꓴꓽ ꓙꓳ ꓝꓲ ꓛꓲ ꓡ꓿ ꓢ ꓗꓴꓷꓼ ꓗꓪ ꓙꓲ-ꓢꓴ ꓙꓳ ꓙꓳ ꓥ ꓡꓳ꓿ ꓖꓳ ꓗꓪ ꓜꓲ ꓖꓶ ꓜꓲ ꓡꓯꓽ ꓘꓳ ꓡ ꓠꓯ ꓖꓳ ꓡꓱ ꓐꓯ ꓥ ꓟꓲ ꓔꓲ ꓗꓪ ꓪꓴ-ꓢ ꓤ ꓠꓴ ꓐꓴ ꓔꓲ ꓗꓪ ꓔꓲ ꓠꓲꓹ ꓔꓲ ꓪꓺꓼ ꓔꓬ ꓟ ꓬꓲ ꓘꓴꓽ ꓗꓪ ꓠꓴ ꓥ ꓟꓽ ꓙꓽ ꓘꓶꓽ ꓡꓯꓽ ꓘꓳ ꓧꓳ꓿ ꓪꓴ-ꓢ ꓠꓴ ꓠꓲꓹ ꓕꓱ ꓕꓲ ꓟ ꓣꓳ ꓠꓯꓸꓼ ꓗꓪ ꓙꓳ ꓝꓲ ꓢꓲ ꓠꓬꓲ ꓪꓴ-ꓢ ꓠꓴ ꓠꓲꓹ ꓕꓱ ꓕꓲ ꓟ ꓪꓴꓽ ꓡ ꓝꓲ ꓡꓯ꓿ ꓮ ꓟꓯ꓿ ꓪꓴ-ꓢ ꓠꓴ ꓠꓲꓹ ꓕꓱ ꓕꓲ ꓟ ꓟ ꓪꓴꓽ ꓡ ꓝꓲ ꓠꓹ ꓟ ꓐꓱ ꓖꓳ ꓟ ꓔꓯ ꓪꓴ-ꓢ ꓘꓶꓸ ꓠꓲꓹ ꓒ ꓥ ꓐꓯ ꓠꓴ ꓟ꓿ ꓮ ꓕꓯ ꓕꓲ ꓦꓪꓸ ꓔꓳ ꓢ ꓕꓱ ꓞꓲ ꓦꓲ ꓞꓲ ꓗꓪ ꓠꓬ ꓮ ꓡꓲ ꓐꓯ ꓐꓯ ꓕꓯ ꓠꓬ စကားပြောကာ များအားဖြင့်သာ မချစ်ဘဲ စိတ်ပါကိုယ်ရောက်ဧကန်အမှန်ချစ်ကြကုန်အံ့။ ꓮ ꓟꓯ꓿ ꓪꓴ-ꓢ ꓐꓯ ꓘꓶꓽ ꓖꓳ ꓡꓱ ꓐꓯˍ ꓟ ꓫꓸ ꓪ ꓗꓪ ꓓꓰ ꓮ ꓡꓲ ꓠꓲꓹ ꓠꓴ ꓕꓲ ꓐꓱ ꓠꓬꓹ ꓟ ꓠꓬ ꓮ ꓠꓯ ꓮ ꓘꓶꓸ ꓠꓬꓹ ꓟ ꓫꓸ ꓪ ꓟ ꓠꓽ ꓠꓴ ꓖꓳ ꓗꓪ ꓡꓽ ꓟ ꓡꓰ ꓣꓴ ꓐ ꓡꓳ ꓫꓵꓽ꓿ ꓖꓳ ꓡꓲ ꓕꓱ ꓢꓲ ꓠꓲ ꓞꓳ ꓤ ꓟ ꓔꓯ ꓡꓰ ꓠꓲ ꓖꓳ ꓗꓪ ꓗꓶꓸ ꓬꓲ ꓐ ꓡꓳ ꓫꓵꓽ꓿ ꓟꓽ ꓥ ꓡꓰ ꓠꓲ ꓠꓸ ꓑꓳ ꓔ ꓔ ꓥꓯ ꓢꓲ ꓠꓲ ꓮ ꓠꓽ ꓠꓴ ꓔꓯ ꓒꓴ ꓮ ꓟꓬ ꓫꓬꓼ ꓫꓵꓽ ꓓꓻ ꓡꓰ ꓥ꓿ ꓟꓸ ꓒ ꓘꓰꓻ ꓡꓰ ꓠꓲ ꓩꓴ ꓟ ꓕꓱ ꓢꓲ ꓠꓲ ꓩꓴ ꓟ ꓔꓬ ꓛꓳ ꓞꓲ ꓥ ꓢꓲ ꓐꓯ ꓥ ꓗꓷ ꓡꓰ ꓐꓯ ꓓꓽ ꓗꓷ ꓩꓴ ꓗꓷ ꓐꓯ ꓫꓸ ꓪ ꓟ ꓡꓰ ꓫꓸ ꓪ ꓟ ꓠꓬ ꓮꓽ ꓗꓶꓸ ꓠꓲꓹ ꓠꓴ ꓗꓷ ꓠꓴ ꓚꓲ ꓚꓲ ꓕꓱ ꓐ ꓡꓳ ꓫꓵꓽ꓿ ꓠꓴ ꓠꓲꓹ ꓐꓯ ꓠꓴ ꓟ ꓕꓱ ꓟ ꓪꓴ-ꓢ ꓠꓴ ꓠꓲꓹ ꓟ ꓣꓳ ꓔꓯ ꓮꓽ ꓙꓵ ꓙꓳˍ ꓟ ꓐꓶꓸ ꓓꓴ ꓠꓲ ꓔꓲ ꓐꓱ ꓟ ꓠꓬ ꓟꓷꓽ ꓠꓷꓹ ꓘꓶꓽ ꓙꓳ ꓠꓲꓹ ꓠꓴ ꓫꓬꓼ ꓘꓶꓸ ꓙꓳˍ ꓖꓳ ꓟ ꓡꓰ ꓙꓽ ꓟꓴ ꓡꓯ꓿ ꓙꓽ ꓗꓴ ꓡꓰ ꓐꓴ ꓙꓽ ꓟꓴ ꓡꓰ ꓐꓴ ꓟ ꓡꓰ ꓠꓽ ꓙꓽ ꓗꓴ ꓡꓰ ꓐꓴ ꓙꓽ ꓟꓴ ꓡꓰ ꓐꓴ ꓗꓷ ꓡꓳ ꓫꓵꓽ ꓥꓳ ꓟ ꓥ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓞꓳ ꓡꓰ ꓦꓰꓼ ꓠꓬꓲ ꓗꓪ ꓟꓽ ꓧꓶꓸ ꓡꓰ ꓠꓹ ꓟ ꓐꓱ ꓗꓶꓸ ꓡ ꓟ ꓔꓯ ꓠꓴ ꓚꓲ ꓚ ꓢꓲ ꓠꓬꓲ ꓮꓽ ꓘꓶꓸ ꓙꓲˍ ꓟ ꓦꓲ ꓘꓴꓽ ꓕꓴ ꓡꓯ ꓐꓯ ꓠꓲꓹ ꓫꓵˍ ꓡꓳ꓿ ꓖꓳ ꓟ ꓠꓬ ꓦꓲ ꓘꓴꓽ ꓕꓴ ꓚꓱꓹ ꓟꓽ ꓥ ꓐꓯ ꓖꓶ ꓠꓲ ꓗꓶꓸˍ ꓟ ꓫꓸ ꓪ ꓘꓶꓽ ꓕꓱ ꓟ ꓮꓽ ꓘꓶꓸ ꓪꓽ ꓠꓬꓲˍ ꓟ ꓑꓶꓸ ꓓꓴ ꓠꓬꓲ ꓟꓷꓽ ꓠꓷꓹ ꓗꓴꓸ ꓙꓲˍ ꓡꓰ ꓠꓴ ꓠꓲꓹ ꓬꓰ ꓔꓬ ꓢꓴ ꓕꓱ ꓕꓲ ꓧꓳꓽ ꓟ ꓔꓯ ꓣꓳ ꓙꓽ ꓜꓲꓼ ꓠꓹ ꓟ ꓧꓪꓸ ꓛꓲꓽ ꓠꓹ ꓟ ꓮꓽ ꓘꓶꓸ ꓣꓱꓽ ꓬꓰˍ ꓥ꓿ ꓪꓴ-ꓢ ꓐꓯ ꓘꓶꓽ ꓗꓪ ꓠꓽ ꓟꓷꓽ ꓠꓷꓹ ꓗꓴꓸ ꓙꓵ ꓠꓬ ꓡꓰ ꓕꓽ ꓠꓲꓹ ꓠꓴ ꓐꓯˍ ꓟ ꓠꓲꓹ ꓟ ꓗꓳꓸ ꓓꓵ ꓮꓽ ꓙꓵ ꓠꓲꓹ ꓠꓴ ꓡꓯꓽ ꓘꓳ ꓖꓳ ꓡꓱ ꓟꓸ ꓖꓶ ꓡ ꓟ ꓟꓽ ꓥ꓿ ꓟ ꓑꓶꓸ ꓓꓴ 1 ꓬꓳ ꓦ ꓕꓳ ꓶ 3 ꓕꓱ 18 ꓝꓲꓸ ꓗꓪ ꓠꓽ ꓖꓳ ꓡꓱ ꓐꓯˍ ꓟ ꓑꓶꓸ ꓓꓴ ꓠꓬꓲ ꓣꓳ ꓐꓴ ꓮꓽ ꓙꓵ ꓢꓴ ꓮ ꓡꓲ ꓕꓲ ꓣꓳ ꓥ ꓟꓲ ꓪꓴ-ꓢ ꓠꓴ ꓠꓲꓹ ꓐꓯ ꓠꓴ ꓟ ꓠꓬ ꓢꓴ ꓡꓴ ꓛꓲ ꓑꓲ ꓗꓷ ꓛꓲ ꓥ ꓟ ꓑꓶꓸ ꓓꓴ ꓠꓬꓲ ꓕꓱ ꓕꓲ ꓙꓵꓹ ꓗꓪ ꓣꓳ ꓐꓴ ꓠꓬ ꓮꓸ ꓫꓵ ꓖꓶ ꓟꓽ ꓐ ꓡ ꓐꓯ ꓥ ꓟꓲ ꓟꓽ ꓥ꓿ ꓡꓯꓸ ꓔꓱꓹ ꓬꓰ ꓟꓽ ꓐ ꓡ ꓐꓯ ꓥ ꓟꓲ ꓟꓲ ꓕꓲ ꓢꓲ ꓗꓪ ꓠꓬ ꓣꓳ ꓐꓴ ꓮꓽ ꓙꓵ ꓢꓴ ꓔꓯ ꓗꓪ ꓛꓲ ꓡ ꓢꓴ ꓐꓴ ꓮꓽ ꓙꓵ ꓢꓴ ꓥꓪ ꓥ ꓟꓲ ꓠꓴ ꓪꓽ ꓥ ꓟꓲ ꓮꓽ ꓙꓵ ꓢꓴ ꓠꓬ ꓢꓳ ꓣꓴ ꓔꓬ ꓫꓵꓽ ꓥ ꓟ ꓑꓶꓸ ꓓꓴ ꓠꓬꓲ ꓥꓪ ꓚꓲ ꓛꓬ ꓖꓶ ꓢꓳ ꓣꓴ ꓔꓬ ꓟ ꓑꓶꓸ ꓓꓴ ꓠꓬꓲ ꓣꓳ ꓐꓴ ꓮꓽ ꓙꓵ ꓢꓴ ꓠꓴ ꓠꓲꓹ ꓕꓱ ꓕꓲ ꓟ ꓟ ꓮ ꓡꓲ ꓐꓹ ꓖꓶ ꓡꓰ ꓐꓯ꓾ ꓮ ꓡꓲ ꓫꓵꓽ ꓗꓪ ꓙꓳ ꓢꓴ ꓔꓯ ꓟꓳꓻ ꓡꓰ ꓝꓲ ꓡꓰ ꓐꓯ ꓐꓯˍ ꓟ ꓕꓱ ꓕꓲ ꓟ ꓟ ꓣꓳ ꓚꓲ ꓛꓬ ꓢꓳ ꓣꓴ ꓢꓲ ꓠꓬꓲ ꓡꓯꓸ ꓔꓱꓹ ꓬꓰ ꓙꓰ ꓠꓹ ꓟ ꓐꓱ ꓮꓽ ꓘꓶꓸ ꓣꓳ ꓚꓬ ꓐꓷˍ꓿ ꓣꓳ ꓐꓴ ꓖꓳ ꓟ ꓠꓬ ꓪꓴ-ꓢ ꓤ ꓠꓴ ꓐꓴ ꓬꓲꓻ ꓙꓲꓽ ꓙꓳ ꓫꓵꓽ ꓥꓳ ꓐꓯ ꓠꓴ ꓟ ꓠꓯꓸ ꓟꓽ ꓥ ꓪ꓿ ꓖꓳ ꓟ ꓬꓲ ꓟꓶꓽ ꓗꓪ ꓐꓯ ꓛꓲ ꓡ ꓕꓯ ꓥꓪ ꓔꓲ ꓑ ꓬꓲ ꓘꓶꓽ ꓢꓰꓼ ꓓꓴ ꓮꓽ ꓡ ꓛꓲ ꓡꓳ꓿ ꓪꓴꓸ ꓗꓪ ꓣꓳ ꓟꓲ ꓟꓲ ꓟꓳꓼ ꓡꓳ ꓙꓲꓹ ꓗꓪ ꓔꓲ ꓗꓪ ꓪꓴ-ꓢ ꓐꓯ ꓘꓶꓽ ꓗꓪ ꓐꓰ ꓬꓲ ꓟꓶꓽ ꓗꓪ ꓡꓲ ꓘꓶꓽ ꓖꓳ ꓟ ꓠꓬ ꓣꓳ ꓐꓴ ꓬꓰ ꓙꓰ ꓠꓹ ꓟ ꓐꓯ ꓘꓶꓽ ꓐꓯ ꓢꓲ ꓠꓲ ꓡꓲ ꓘꓶꓽ ꓖꓳ ꓡꓱ ꓙꓽ ꓖꓶ ꓔ ꓡꓳ꓿ ꓪꓴ-ꓢ ꓔꓯ ꓠꓲꓹ ꓠꓵ ꓢꓴ ꓐꓴ ꓠꓬ ꓠꓸ ꓐ ꓕꓲ ꓕꓲ ꓟ ꓢꓲ ꓒꓽ ꓬꓰ-ꓢꓴ ꓙꓲ-ꓢꓴ ꓠꓴ ꓐꓱ ꓶ ꓮꓽ ꓘꓶꓻ ꓛꓲ ꓠꓲꓹ ꓠꓵˍ ꓐꓯ ꓠꓴ ꓮꓽ ꓢꓳ ꓑ ꓣꓳ ꓢꓷ ꓡꓰꓳ꓿ ꓜꓽ ꓔꓲꓸ ꓖꓶ ꓗꓪ ꓛꓲ ꓪꓴ-ꓢ ꓠꓲꓹ ꓠꓵˍ ꓐꓯꓳ꓿ ꓳ ꓟ ꓡꓰ ꓐꓰ ꓢꓲ ꓒꓽ ꓬꓰ-ꓢꓴ ꓬꓲ ꓚꓲ ꓛꓬ ꓥ ꓟꓲ ꓬꓲ ꓡꓯꓼ ꓐꓳ ꓔꓶꓸ ꓓꓴ ꓗꓪ ꓡꓻ ꓓꓴ ꓕꓱ ꓟ ꓠꓬ ꓬꓲ ꓠꓽ ꓥ ꓟꓽ ꓖꓰ ꓐꓰ ꓠꓲ ꓪꓴ-ꓢ ꓔꓯ ꓟꓽ ꓐꓯˍ ꓟ ꓖꓬ ꓥꓳ꓿ ꓥꓪ ꓫꓵꓻ ꓙ ꓥꓳ꓿ ꓡꓯꓸ ꓡꓯꓸ ꓡꓰ ꓡꓰ ꓬꓲ ꓠꓽ ꓮꓽ ꓗꓶꓸ ꓠꓲꓹ ꓟ ꓐ ꓢꓲ ꓠꓬꓲ ꓪꓴ-ꓢ ꓠꓴ ꓠꓲꓹ ꓙꓳ ꓕꓲ ꓟ ꓟ ꓟꓲ ꓠꓯ ꓞꓳ ꓤ ꓝꓴꓲ ꓙꓳ ꓢꓴ ꓮꓽ ꓚꓵ ꓘꓳ ꓣꓴ ꓟꓶ ꓠꓹ ꓟ ꓐꓱ ꓶ ꓢꓯꓼ ꓟꓬ ꓝꓸ ꓟ ꓣꓱꓽ ꓛꓰ ꓘꓳ ꓣꓴ ꓟꓶ ꓠꓹ ꓟ ꓐꓱ ꓶ ꓢꓲ ꓒꓽ ꓬꓰ-ꓢꓴ ꓠꓽ ꓬꓲ ꓪꓽ ꓕꓱ ꓡꓰ ꓖꓪ ꓙꓱ ꓡꓯꓽ ꓘꓳˍ ꓕꓯ ꓮꓽ ꓚꓵ ꓬꓲ ꓪꓽ ꓐꓯ ꓓꓳ ꓡ ꓟ ꓮꓽ ꓙꓵ ꓟ ꓗꓪ ꓠꓬꓲ ꓢꓲ ꓒꓽ ꓬꓰ-ꓢꓴ ꓬꓲ ꓚꓲ ꓛꓬ ꓥ ꓟꓲ ꓙꓬ ꓥꓳ ꓐꓯ ꓠꓲꓹ ꓡꓱꓸ ꓡꓱꓸ ꓡꓰ ꓐꓰ ꓟꓲ ꓠꓯ ꓗꓪ ꓡꓺꓳ ꓫꓵꓽ ꓥ꓿ ꓢꓯꓼ ꓟꓬ ꓖꓶ ꓗꓷ ꓗꓪ ꓛꓲ ꓖꓶ ꓗꓷ ꓫꓵꓽ ꓥꓪ ꓑꓶꓸ ꓓꓴ ꓠꓬꓲ ꓢꓲ ꓒꓽ ꓬꓰ-ꓢꓴ ꓠꓬ ꓠꓴ ꓐꓱ ꓶ ꓢꓯꓼ ꓟꓬ ꓖꓶ ꓗꓷ ꓗꓪ ꓛꓲ ꓡꓯꓼ ꓐꓳ ꓔꓶꓸ ꓓꓴ ꓗꓪ ꓫꓵꓻ ꓙ ꓗꓷ ꓗꓪ ꓛꓲ ꓠꓴ ꓝꓴꓲ ꓮꓽ ꓙꓵ ꓟꓰ ꓙ ꓗꓷ ꓗꓪ ꓛꓲ ꓠꓲꓹ ꓠꓴˍ ꓟ ꓑꓶꓸ ꓓꓴ ꓠꓬꓲ ꓪꓴ-ꓢ ꓔꓯ ꓠꓲꓹ ꓠꓵ ꓢꓴ ꓐꓴ ꓣꓳ ꓬꓰ ꓙꓰ ꓠꓹ ꓟ ꓠꓬ ꓠꓸ ꓐ ꓕꓲ ꓕꓲ ꓟ ꓠꓬ ꓢꓲ ꓒꓽ ꓬꓰ-ꓢꓴ ꓔꓯ ꓓꓽ ꓪꓴꓸ ꓛꓬꓹ ꓢꓲ ꓠꓬꓲ ꓣꓳ ꓞꓳ ꓙꓳ ꓙꓰ ꓡꓯ ꓐꓯ ꓠꓲꓹ ꓫꓵˍ ꓡꓳ꓿ ꓬꓲ ꓪꓴꓸ ꓕꓲ ꓟ ꓗꓪ ꓢꓲ ꓒꓽ ꓬꓰ-ꓢꓴ ꓠꓬ ꓣꓳ ꓗꓳꓸ ꓓꓵꓽ ꓗꓪ ꓪꓴꓸ ꓓꓴ ꓥ ꓡꓳ ꓐꓰ ꓐꓯ ꓓꓳ ꓫꓵꓽ ꓥꓳ꓿ သခင်ယေရှုက ကျွန်တော်တို့ အသင်းတော်ရဲ့ ဦးခေါင်းလည်း ဖြစ်တယ်။ ကျွန်တော်တို့ရဲ့ ယုံကြည်သူတွေရဲ့ ဦးခေါင်းလည်း ဖြစ်တယ်။ ꓣꓳ ꓠꓬ ꓬꓲ ꓡꓯꓼ ꓗꓸ ꓥ ꓪ ꓫꓵꓽ꓿ ꓛꓱꓼ ꓡꓱꓼ ꓚ ꓟ ꓔꓯ ꓐꓯ ꓔꓯ ꓮꓽ ꓢꓳ ꓟꓴꓽ ꓖꓪ ꓖꓶ ꓙꓳˍ ꓥꓳ ꓟ ꓛꓱꓼ ꓡꓱꓼ ꓚ꓿ ꓢꓲ ꓒꓽ ꓬꓰ-ꓢꓴ ꓠꓬ ꓛꓱꓼ ꓡꓱꓼ ꓬꓲ ꓚ ꓥꓳ ꓣꓳ ꓠꓬ ꓬꓲ ꓡꓯꓼ ꓗꓸ ꓥ ꓡꓳ꓿ ꓖꓳ ꓟ ꓑꓶꓸ ꓓꓴ ꓠꓬꓲ ꓣꓳ ꓟꓲ ꓠꓯ ꓗꓪ ꓢꓯꓸ ꓔꓬ ꓕꓯ ꓠꓬ ꓪꓴ-ꓢ ꓬꓲ ꓐꓯ ꓘꓶꓽ ꓔꓯ ꓠ ꓡꓳꓹ ꓢꓲ ꓠꓬꓲ ꓢꓲ ꓒꓽ ꓬꓰ-ꓢꓴ ꓙꓲ-ꓢꓴ ꓔꓯ ꓠꓬ ꓣꓳ ꓪꓴꓸ ꓓꓴ ꓗꓪ ꓛꓬ ꓢꓲ ꓠꓬꓲ ꓬꓲ ꓔꓯ ꓙꓵꓽ ꓝꓲ ꓡꓯ ꓐꓯ ꓟ ꓖꓳ ꓡꓰ ꓓ-ꓪꓵ ꓕꓲ ꓟ ꓪꓴ-ꓢ ꓔꓯ ꓠꓲꓹ ꓠꓵ ꓢꓴ ꓐꓴ ꓥ ꓪꓴ-ꓢ ꓔꓯ ꓠꓲꓹ ꓠꓵ ꓢꓴ ꓐꓴ ꓮꓽ ꓙꓵ ꓢꓴ ꓬꓰ ꓙꓲꓽ ꓙꓳˍ ꓟ ꓠꓬ ꓣꓳ ꓢꓲ ꓒꓽ ꓬꓰ-ꓢꓴ ꓔꓯ ꓠꓻ ꓐ ꓕꓲ ꓪꓴꓸ ꓓꓴ ꓛꓬ ꓢꓲ ꓠꓬꓲ ꓬꓲ ꓔꓯ ꓙꓵꓽ ꓝꓲ ꓡꓯ꓿ ꓕꓲ ꓬꓳ-ꓦ ꓔꓳ 14 ꓕꓱ 23 ꓝꓲ ꓗꓪ ꓠꓬ ꓬꓲ ꓐꓯ ꓘꓶꓽ ꓔꓯ ꓠ ꓡꓳꓹ ꓒꓴꓽ ꓛꓳ ꓢꓴ ꓠꓬ ꓥꓪ ꓔꓯ ꓛꓳ ꓢꓴ ꓥ ꓡꓳ ꓐꓯ꓿ ꓬꓳ-ꓦ ꓔꓳ 14 ꓕꓱ ꓗꓪ ꓖꓳ ꓟ ꓑꓶꓸ ꓓꓴ ꓠꓬꓲ ꓠꓬꓲꓸ ꓠꓬꓲ ꓣꓳ ꓐꓴ ꓠꓬ ꓬꓲ ꓔꓯ ꓠ ꓡꓳꓹ ꓢꓲ ꓬꓲ ꓐꓯ ꓘꓶꓽ ꓔꓯ ꓒꓴꓽ ꓛꓳ ꓢꓲ ꓠꓬꓲ ꓢꓲ ꓒꓽ ꓬꓰ-ꓢꓴ ꓡꓰ ꓙꓵꓽ ꓔꓬ ꓟ ꓙꓲ-ꓢꓴ ꓢꓲ ꓤ ꓬꓰ ꓝꓲ ꓡꓯ ꓐꓯ ꓠꓴ ꓟ ꓠꓻ ꓐ ꓕꓲ ꓕꓲ ꓟ ꓗꓪ ꓪꓴꓸ ꓟ ꓙ ꓝꓲ ꓦ ꓡꓯ꓿ ꓠꓬꓲꓽ ꓟ ꓕꓲ ꓟ ꓗꓪ ꓠꓬ ꓪꓴꓸ ꓑꓬꓱꓼ ꓗꓳꓹ ꓗꓴꓷꓼ ꓙꓵꓽ ꓔ ꓔ ꓪꓴ-ꓢ ꓐꓰ ꓙ ꓡꓯꓽ ꓧꓳꓽˍ ꓟ ꓢꓲ ꓒꓽ ꓬꓰ-ꓢꓴ ꓔꓯ ꓠꓲꓹ ꓠꓵˍ ꓡꓳ ꓐꓰ ꓢꓲ ꓠꓬꓲ ꓠꓬꓲꓸ ꓠꓬꓲ ꓣꓳ ꓐꓴ ꓠꓬ ꓬꓲ ꓔꓯ ꓬꓲ ꓙꓵꓹ ꓟꓽ ꓖꓶ ꓕꓯ ꓠꓬ ꓖꓳ ꓟ ꓠꓬ ꓪꓴ-ꓢ ꓤ ꓠꓴ ꓚꓵ ꓥ ꓟꓽ ꯉ ꓣꓳ ꓓꓵꓽ ꓙ ꓧꓪꓸ ꓛꓲ ꓠꓽ ꓓ ꓥꓳ ꓥ꓿ ꓳ' ꓟ ꓡꓰ ꓐꓰ ꓢꓲ ꓒꓽ ꓬꓰ-ꓢꓴ ꓔꓯ ꓠꓬ ꓣꓳ ꓠꓬ ꓮ ꓡꓲ ꓐꓰ ꓙ ꓡꓯꓽ ꓘꓳ ꓠ ꓔ ꓥ ꓐꓯ ꓓꓽ ꓠꓬ ꓓꓳ ꓙꓰ ꓕꓳ 33 ꓕꓱ 11 ꓝꓲꓸ ꓗꓪ ꓠꓬ ꓪꓴ-ꓢ ꓐꓰ ꓟꓳ-ꓫꓲ ꓠꓬ ꓮ ꓡꓲ ꓫꓸ ꓪ ꓕꓱ ꓡꓯꓽ ꓘꓳˍ ꓥ ꓐꓯ ꓓꓽ ꓠꓬ အဆွေခင်ပွန်းခြင်းကို နှုတ်ဆက်တတ်သကဲ့သို့ တဲ့ ကျွန်တော်တို့က ꓖꓳ ꓡꓱ ꓠꓲꓹ ꓠꓴ ꓫꓸ ꓕꓱ ꓡꓯꓽ ꓘꓳ ꓠ ꓔ ꓥ꓿ ꓪꓴ-ꓢ ꓠꓬ ꓟꓳ-ꓫꓲ ꓔꓯ 40 ꓦꓬꓼ 40 ꓠꓬꓲ ꓫꓸ ꓕꓱ ꓡꓯꓽ ꓘꓳ ꓔꓱꓹ ꓫꓵꓽ ꓥ꓿ ꓚꓳ ꓑꓯꓹ ꓡꓰ ꓐꓰ ꓮ ꓠꓽ ꓣꓳ ꓘꓶꓽ ꓫꓵꓽ ꓫꓵꓽ ꓗꓪ ꓛꓲ ꓡ ꓡꓯ ꓢꓲ ꓒꓽ ꓬꓰ-ꓢꓴ ꓙꓲ-ꓢꓴ ꓠꓬ ꓮ ꓡꓲ ꓐꓯˍ ꓡꓳ ꓐꓯ ꓠꓽ ꓠꓬ ꓥꓪ ꓠꓬ ꓠꓴ ꓪꓽ ꓔꓯ ꓛꓳ ꓑꓸ ꓐꓰ ꓟꓽ ꓐꓯꓳ ꓙꓳ꓿ ꓮ ꓡꓲ ꓐꓯˍ ꓐꓯˍ ꓗꓪ ꓛꓳꓽ ꓥꓳ꓿ ꓟꓲꓸ ꓟꓲ ꓗꓪ ꓙꓳ ꓠꓽ ꓥꓪ ꓠꓴ ꓪꓽ ꓔꓯ ꓗꓪ ꓛꓳꓽ ꓘꓴˍ ꓥꓳ ꓐꓯˍ ꓡꓳ꓿ ꓮ ꓟꓯ꓿ ꓗꓪ ꓛꓳꓽ ꓐꓯ ꓓꓴ ꓕꓲ ꓕꓲ ꓟ ꓟ ꓠꓽ ꓟ ꓶꓻ ꓟꓰ ꓟꓽ ꓖꓬ ꓢꓴ ꓔꓯ ꓶꓻ ꓟꓰ ꓙ ꓓꓴ꓿ ꓠꓴ ꓠꓯꓸꓼ ꓗꓪ ꓪꓳꓽ ꓕꓴ ꓪꓳꓽ ꓑꓳ ꓶꓻ ꓟꓽ ꓖꓲ ꓡꓰ ꓟꓰ ꓟꓽ ꓖꓬ ꓫꓵꓽ ꓶꓻ ꓡꓰ ꓮ ꓡꓲ ꓫꓵꓽ ꓙꓳˍ ꓡꓰ ꓠꓲ ꓚꓳ ꓒꓯꓹ ꓔꓯ ꓐꓯ ꓐ ꓡꓳ ꓫꓵꓽ꓿ ꓪꓴꓸ ꓓꓽ ꓠꓬ ꓠꓴ ꓔꓯ ꓬꓲꓼ ꓙ ꓡ ꓖꓳ ꓡꓱ ꓫꓵꓽ ꓚꓳ ꓒꓯꓹ ꓐꓯ ꓠꓴ ꓗ ꓛꓳꓽ ꓐꓯ ꓠꓴ ꓟ ꓠꓬ ꓚꓳ ꓒꓯꓹ ꓕꓯ ꓢ ꓮꓽ ꓢꓲ ꓟꓲꓸ ꓓ ꓡꓳ꓿ ꓖꓳ ꓟ ꓠꓬ ꓗꓪ ꓛꓳꓽ ꓑ ꓡꓯꓽ ꓘꓳˍ ꓐꓯ ꓓꓽ ꓠꓬ ꓣꓳ ꓜꓲꓽ ꓗꓪ ꓢꓲ ꓟꓽ ꓙꓳˍ꓿ ꓠꓲꓹ ꓫꓵ ꓠꓲꓹ ꓞꓳ ꓟꓳꓽ ꓜꓲꓽ ꓗꓪ ꓠꓬ ꓕꓲ ꓘꓹ ꓕꓲ ꓣꓳ ꓗ ꓛꓳꓽ ꓑ ꓡꓯꓽ ꓘꓳ ꓢꓲ ꓠꓬꓲ ꓬꓲꓻ ꓙ ꓡꓯꓽ ꓘꓳ ꓫꓬꓼ ꓮꓽ ꓘꓶꓸ ꓙꓳˍ ꓶꓻ ꓟꓰ ꓙ ꓡꓯꓽ ꓘꓳ꓿ ꓢꓲ ꓒꓽ ꓬꓰ-ꓢꓴ ꓠꓬ ꓠꓴ ꓗꓪ ꓛꓳꓽ ꓥ ꓡꓳ꓾ ꓥꓪ ꓗꓪ ꓛꓳꓽ ꓥ ꓡꓳ꓿ ꓕꓱ ꓘꓶꓻ ꓛꓲ ꓙꓲˍ ꓟ ꓢꓲ ꓒꓽ ꓬꓰ-ꓢꓴ ꓠꓲ ꓟꓲꓽ ꓬꓲꓼ ꓓꓳ ꓗꓷ ꓫꓵꓽ ꓥ ꓟ ꓑꓶꓸ ꓓꓴ ꓠꓬꓲ ꓠꓬꓲꓸ ꓠꓬꓲ ꓗꓪ ꓛꓳꓽ ꓡꓰ ꓐꓰ ꓣꓳ ꓐꓴ ꓠꓬ ꓬꓲ ꓔꓯ ꓣꓳ ꓣꓱꓽ ꓬꓯꓼˍ ꓟ ꓮꓽ ꓙꓵ ꓑꓯꓹ ꓟꓸ ꓢꓲ ꓠꓬꓲ ꓬꓲ ꓙꓵꓹ ꓖꓶ ꓠꓹ ꓟ ꓐꓱ ꓪꓴ-ꓢ ꓔꓯ ꓠꓲꓹ ꓠꓵ ꓢꓴ ꓐꓴ ꓖꓳ ꓡꓰ ꓬꓲ ꓙꓰ ꓡꓯ꓾ ꓢꓳ ꓣꓴ ꓙꓰ ꓡꓯ ꓐꓯ ꓠꓴ ꓟ ꓪꓴꓸ ꓟ ꓥ ꓟꓲ ꓕꓲ ꓘꓶꓽ ꓖꓳ ꓡꓰ ꓢꓯꓼ ꓖꓶ ꓡꓯꓽ ꓘꓳ ꓠꓲꓹ ꓫꓵˍ꓿ ꓮ ꓢ ꓘꓶꓽ ꓕꓲ ꓘꓶꓽ ꓠꓬ ꓘꓷ-ꓣꓷ-ꓔꓴ ꓔꓯ ꓘꓯꓽ ꓙꓵ ꓪꓴ-ꓢ ꓔꓯ ꓠꓲꓹ ꓠꓵ ꓢꓴ ꓐꓴ ꓮꓽ ꓙꓵ ꓢꓴ ꓠꓬ ꓢꓲ ꓒꓽ ꓬꓰ-ꓢꓴ ꓙꓲ-ꓢꓴ ꓣꓳ ꓔꓯ ꓮ ꓘꓶꓻ ꓠꓲꓹ ꓠꓵˍ ꓟ꓾ ꓥꓪ ꓔꓯ ꓮ ꓘꓶꓻ ꓠꓲꓹ ꓠꓵˍ ꓟ ꓶꓼ ꓓꓳ ꓫꓱꓹ ꓓꓳ ꓕꓱ ꓕꓲ ꓟꓹ ꓟ ꓠꓬ ꓮꓽ ꓙꓵ ꓢꓴ ꓶꓻ ꓥ ꓡꓳ꓿ ꓣꓳ ꓟꓴꓽ ꓗꓪ ꓠꓬ ꓡꓰ ꓥ ꓡꓳ꓿ ꓶꓼ ꓓꓳ ꓫꓱꓹ ꓓꓳ ꓕꓱ ꓟ ꓠꓽ ꓟꓸ ꓒ ꓐꓴ ꓮꓽ ꓓꓲ ꓬꓰ ꓠ ꓔ ꓥ ꓖꓳ ꓡꓱ ꓓꓴꓽ ꓙꓽ꓿ ꓳ ꓡꓲ ꓓꓴꓽ ꓙꓽ ꓚꓱꓹ ꓮꓽ ꓙꓵ ꓟ ꓔꓯ ꓡꓳ ꓗꓷ ꓢꓲ ꓠꓬꓲ ꓠꓴ ꓠꓬ ꓟꓽ-ꓡꓲ-ꓫꓬ ꓗꓪ ꓛꓲ ꓡ ꓟ ꓑꓶꓸ ꓓꓴ ꓠꓬꓲ ꓟꓽ-ꓡꓲ-ꓫꓬ ꓗꓪ ꓛꓲ ꓡ ꓕꓯ ꓥꓪ ꓶꓻ ꓥ ꓡꓳ ꓐꓰ ꓐꓯ ꓠ ꓗꓹ ꓥꓳ꓿ ꓮ ꓟꓯ꓿ ꓓꓴꓽ ꓙꓽ ꓚꓱꓹ ꓟꓽ ꓪꓽ ꓠꓹ ꓟ ꓐꓱ ꓶ ꓠꓬꓲꓸ ꓠꓬꓲ ꓪꓴ-ꓢ ꓡꓰ ꓣꓳ ꓔꓯ ꓓꓴ ꓗꓪ ꓛꓲ ꓡ ꓝꓲ ꓫꓵꓽ ꓥ꓿ ꓣꓳ ꓠꓽ ꓖꓳ ꓡꓯꓼ ꓓꓴꓽ ꓙꓽ ꓢꓲ ꓠꓲ ꓬꓰ ꓠ ꓔ ꓡꓰ ꓠꓲ ꓠꓴ ꓒ ꓕꓲ ꓗꓪ ꓬꓰ ꓓꓳ ꓒ ꓪ ꓠꓬꓲ ꓠꓬꓲ ꓪꓴ-ꓢ ꓔꓯ ꓟꓽ ꓦ ꓡꓱ ꓢꓴ ꓠꓬꓲ ꓠꓬꓲ ꓡꓰ ꓠꓲ ꓠꓴ ꓔꓯ ꓪꓴ-ꓢ ꓮꓽ ꓘꓶꓸ ꓠꓲꓹ ꓠꓵˍ ꓟ ꓔꓯ ꓘꓶꓽ ꓡꓰ ꓐꓯ ꓟꓽ ꓑꓶꓸ ꓓ꓿ ꓖꓳ ꓟ ꓮ ꓡꓲ ꓫꓵꓽ ꓗꓪ ꓙꓳ ꓗꓷ ꓡꓰ ꓓꓴꓽ ꓙꓽ ꓚꓱꓹ ꓟ ꓳ ꓟ ꓟꓸ ꓒ ꓶꓻ ꓥ ꓡꓳ꓿ ꓟꓸ ꓒ ꓬꓰ ꓝꓲ ꓖꓳ ꓡꓱ ꓓꓴꓽ ꓙꓽˍ ꓟ ꓗꓪ ꓙꓳ ꓠꓲ ꓖꓳ ꓡꓱ ꓮꓽ ꓟꓬꓹ ꓛꓲ ꓦ ꓡꓱ ꓚꓱꓹ ꓗꓪ ꓮꓽ ꓗꓶꓸ ꓞꓰꓻ ꓡꓱ ꓫꓵꓽ꓾ ꓶꓼ ꓓꓳ ꓫꓱꓹ ꓓꓳ ꓚꓱꓹ ꓗꓪ ꓮꓽ ꓗꓶꓸ ꓞꓰꓻ ꓡꓱ ꓫꓵꓽ ꓙꓳˍ ꓡꓳ꓿ ꓮ ꓟꓶ ꓣꓳ ꓔꓯ ꓗꓪ ꓛꓲ ꓡ ꓕꓯ ꓠꓬ ꓣꓳ ꓮꓽ ꓔꓱꓹ ꓘꓳꓽ ꓟ ꓠꓬ ꓢꓲ ꓒꓽ ꓬꓰ-ꓢꓴ ꓙꓲ-ꓢꓴ ꓡꓰ ꓮ ꓡꓲ ꓐꓯˍ ꓡꓳ꓿ ꓟꓲ ꓠꓯ ꓑꓶꓸ ꓗꓪ ꓛꓲ ꓚ ꓙꓰ ꓐꓯ ꓓꓴ ꓕꓱ ꓕꓲ ꓟ ꓟ ꓠꓬ ꓬꓲ ꓔꓯ ꓙꓲ-ꓢꓴ ꓐꓴ ꓮꓽ ꓙꓵ ꓢꓴ ꓶꓻ ꓙꓳ ꓫꓵꓽ ꓥ꓿ ꓖꓳ ꓟ ꓔꓯ ꓣꓳ ꓓꓴꓽ ꓙꓽ ꓔ ꓢꓲ ꓠꓬꓲ ꓔꓯ ꓥꓳꓽ ꓖꓳ ꓗꓪ ꓢ-ꓟ-ꓡꓲ ꓡ ꓞꓳ ꓤ ꓟꓶ ꓤ ꓔꓯ ꓣꓳ ꓓꓴꓽ ꓙꓽ ꓠꓬꓲ ꓡꓯ꓿ ꓢ-ꓟ-ꓡꓲ ꓡ ꓞꓳ ꓤ ꓟꓶ ꓤ ꓖꓳ ꓕꓲ ꓣꓳ ꓟ ꓠꓬ ꓢꓲ ꓒꓽ ꓬꓰ-ꓢꓴ ꓔꓯ ꓜꓲꓻ ꓕꓯ ꓬꓲ ꓠꓯꓸꓼ ꓗꓪ ꓒꓬꓱꓼ ꓔꓬ ꓟ ꓮꓽ ꓙꓵ ꓐꓯ ꓟꓸ ꓗꓷ ꓕꓯ ꓬꓲ ꓠꓽ ꓮ ꓡꓲ ꓗꓹ ꓡꓳ꓿ ꓮ ꓠꓯ ꓕꓱ ꓟ ꓠꓽ ꓣꓳ ꓥꓳ ꓡꓳꓸ ꓔꓬ ꓟ ꓟꓲ-ꓢ-ꓬ ꓐꓴ ꓟꓽ ꓐꓯ ꓢꓲ ꓠꓬꓲ ꓔꓯ ꓔꓳꓸ ꓢꓲ ꓒꓽ ꓬꓰ-ꓢꓴ ꓔꓯ ꓛꓬꓹ ꓬꓲ ꓢꓲ ꓠꓬꓲ ꓬꓲ ꓔꓬ ꓥꓪ ꓔꓷꓹ ꓙꓰ ꓢꓲ ꓠꓬꓲ ꓡꓯꓼ ꓮꓽ ꓙꓵ ꓢꓴ ꓡꓯꓼ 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 ꓮ ꓠꓯ ꓥ ꓔꓯ ꓥ ꓑꓳ ꓪ ꓮꓽ ꓚꓬꓴ ꓢꓳ ꓮꓽ ꓙꓵ ꓟ ꓢꓲ ꓢꓴ ꓔꓲ ꓣꓳ ꓛꓲ ꓡꓳ ꓟ ꓡꓯꓼ ꓪ ꓟ ꓠꓽ ꓟꓲ-ꓢ-ꓬ ꓥꓳ ꓣꓳ ꓥꓳ ꓡꓳꓸ ꓔꓬ ꓠꓴ ꓟ ꓡꓯꓼ ꓟ ꓐꓯ ꓢꓲ ꓠꓬꓲ ꓢꓲ ꓒꓽ ꓬꓰ-ꓢꓴ ꓔꓬ ꓗꓪ ꓜꓲꓽ ꓤ ꓡꓳ꓿ ꓕꓱ ꓟ ꓡꓰ ꓐꓰ ꓠꓴ ꓥ ꓟꓲ ꓥꓪ ꓥ ꓟꓲ ꓬꓲ ꓙꓲ ꓙꓳˍ ꓟ ꓙꓳˍ ꓙꓳˍ ꓡꓳ꓿ ꓕꓱ ꓟ ꓡꓰ ꓣꓳ ꓬꓲ ꓙꓲ ꓙꓳˍ ꓡꓳ꓿ ꓪꓴ-ꓢ ꓠꓴ ꓠꓲꓹ ꓕꓲ ꓘꓶꓻ ꓛꓲ ꓪꓴꓽˍ ꓟ ꓣꓳ ꓢꓷꓸ ꓢꓲ ꓠꓲ ꓣꓳ ꓠꓯꓸꓼ ꓗꓪ ꓡꓰ ꓔꓽ ꓛꓬ ꓦ ꓡꓯ꓿ ꓥ ꓪꓴ-ꓢ ꓠꓴ ꓠꓲꓹ ꓐꓯ ꓠꓴ ꓟ ꓠꓬ ꓠꓬꓲꓸ ꓠꓬꓲ ꓣꓳ ꓮ ꓡꓲ ꓕꓲ ꓣꓳ ꓔꓯ ꓥ ꓟꓲ ꓫꓬꓻ ꓣꓲ ꓑꓴꓸ ꓠꓹ ꓟ ꓐꓱ ꓮꓽ ꓘꓶꓸ ꓣꓱꓽ ꓬꓰ ꓐꓷˍ꓿ ꓪꓴ-ꓢ ꓐꓯ ꓘꓶꓽ ꓗꓪ ꓕꓱ ꓡꓱ ꓟꓸ ꓖꓶ ꓔ ꓟ ꓑꓶꓸ ꓓꓴ ꓠꓲ ꓢ-ꓟ-ꓡꓲ ꓡ ꓞꓳ ꓡꓰ ꓐꓰ ꓠꓲ ꓖꓳ ꓗꓪ ꓒꓲ-ꓕꓱ ꓐꓴ ꓮꓯ-ꓓꓴ ꓥ ꓟꓲ ꓖꓳ ꓡꓱ ꓥꓳ꓿ ꓖꓳ ꓗꓪ ꓢꓲ ꓒꓽ ꓬꓰ-ꓢꓴ ꓟꓸ ꓟꓲ ꓚ ꓪ ꓡꓰ ꓢꓲ ꓠꓬꓲ ꓑ ꓙꓽ ꓟꓶ ꓢꓴ ꓓꓴꓽ ꓙꓽ ꓒꓳꓹ ꓬꓲꓼ ꓡ ꓢꓴ ꓖꓳ ꓟ ꓠꓬ ꓪꓴ-ꓢ ꓠꓴ ꓠꓲꓹ ꓖꓳ ꓟ ꓔꓯ ꓟꓽ ꓚ ꓪ ꓠꓬ ꓠꓬꓲꓸ ꓟꓽ ꓓꓳ ꓫꓵꓽ ꓖꓳ ꓡꓱ ꓗꓷ ꓡꓳ ꓫꓵꓽ ꓜꓶꓻ ꓦꓬꓼ ꓠꓬꓲ ꓥ ꓟ ꓑꓶꓸ ꓓꓴ ꓠꓬꓲ ꓣꓳ ꓐꓴ ꓮꓽ ꓙꓵ ꓢꓴ ꓠꓽ ꓧꓪꓸ ꓛꓲꓽ ꓠꓹ ꓟ ꓐꓱ ꓶ ꓣꓱꓽ ꓬꓯꓼ ꓐꓷ ꓐꓯ ꓠꓴ ꓟ ꓠꓯ ꓪꓴ-ꓢ ꓠꓴ ꓠꓲꓹ ꓣꓳ ꓠꓯꓸꓼ ꓗꓪ ꓙꓳˍ ꓟ ꓡꓰ ꓐꓰ ꓪꓴ-ꓢ ꓠꓴ ꓠꓲꓹ ꓟꓽ ꓢꓷꓸ ꓢꓴ ꓐꓱ ꓶ ꓣꓳ ꓡꓯꓼ ꓖꓶ ꓙꓰ ꓠꓹ ꓟ ꓐꓱ ꓶ ꓥꓳ꓿ ꓡꓲ ꓟ ꓬꓲ ꓟꓶꓽ ꓗꓪ ꓠꓬ ꓡꓰ ꓥ ꓡꓳ꓿ ဘုရားသခင်ရဲ့ နှုတ်ကပတ်တော်အားဖြင့် အသက်ရှင်ခြင်း ꓪꓴ-ꓢ ꓐꓯ ꓘꓶꓽ ꓠꓯꓸꓼ ꓗꓪ ꓣꓳ ꓠꓬ ꓞꓳ ꓙꓳ ꓗꓴꓸ ꓠꓹ ꓟ ꓐꓱ ꓶ ꓥꓳ꓿ ꓦꓲ-ꓐꓬꓱ ꓕꓳ 4 ꓕꓱ 12 ꓝꓲꓸ ꓗꓪ ꓠꓬ ꓢꓳ ꓐꓯ ꓪ ꓡꓰ ဘုရားသခင်ရဲ့ နှုတ်ကပတ်တော်က အသက်ရှင်တယ်၊ တန်ခိုးနဲ့ ပြုပြင်တယ်၊ သံလှဲသစ်တကာတို့ထက် ထက်တယ်၊ လူရဲ့ အရိုးခြေဆင့်ကို ထိုးချင်းဖောက်ပြီးမှ ခွင်းတတ်တယ်၊ ကိုယ့်ရဲ့ အကြံအစည်အားလုံးကိုလည်း သိမြင်တဲ့ ဘုရားသခင် နှုတ်ကပတ်တော် ဖြစ်တယ်။ ꓳ ꓟ ꓠꓬ ꓪꓴ-ꓢ ꓐꓯ ꓘꓶꓽ ꓥ ꓟ ꓑꓶꓸ ꓓꓴ ꓠꓬꓲ ꓮ ꓟꓶ ꓓꓴꓽ ꓙꓽ ꓟꓬꓽ ꓔꓬ ꓟ ꓪꓴ-ꓢ ꓐꓯ ꓘꓶꓽ ꓠꓬ ꓪꓴ-ꓢ ꓐꓯ ꓘꓶꓽ ꓔꓯ ꓖꓳ ꓡꓱ ꓘꓴꓷꓼ ꓢꓲ ꓠꓬꓲ ꓡꓰ ꓘꓴꓷꓼ ꓢꓲ ꓮ ꓡꓲ ꓚ ꓡꓲ ꓚ Doesn't matter. ꓟꓽ ꓥ ꓮ ꓡꓲ ꓚ ꓡꓲ ꓚ ꓗꓽ ꓝꓲ ꓠꓴ ꓪꓴ-ꓢ ꓐꓯ ꓘꓶꓽ ꓟ ꓔꓯ ꓔꓱꓹ ꓔꓱꓹ ꓛꓳ ꓠꓬꓲ ꓕꓽ ꓠꓴ ꓔꓯ ꓮ ꓡꓲ ꓡꓲ ꓗꓶꓸ ꓪꓴꓻ ꓡꓰ ꓟꓽ ꓐ ꓡ꓿ ꓮꓳ-ꓡꓯ ꓗꓪ ꓙꓳ ꓠꓲꓹ ꓪꓽ ꓮ ꓡꓲ ꓘꓴꓷꓼ ꓡꓲ ꓘꓴꓷꓼ ꓮ ꓡꓲ ꓐꓯ ꓡꓲ ꓐꓯ ꓪꓴ-ꓢ ꓐꓯ ꓘꓶꓽ ꓐꓯ ꓔꓬ ꓥ ꓟꓲ ꓪꓴ-ꓢ ꓐꓯ ꓘꓶꓽ ꓕꓱ ꓟ ꓔꓱꓹ ꓚꓵ ꓠꓴ ꓕꓱ ꓕꓲ ꓟ ꓟ ꓔꓯ ꓠꓴ ꓪ ꓠꓹ ꓟ ꓮꓽ ꓘꓶꓸ ꓣꓱꓽ ꓬꓯꓼ ꓡꓳ꓿ ꓥꓪ ꓪ ꓠꓹ ꓟ ꓮꓽ ꓘꓶꓸ ꓣꓱꓽ ꓬꓯꓼ ꓡꓳ꓿ ꓔꓱ ꓗꓪ ꓬꓲ-ꓢꓷ-ꓣ ꓟꓸ ꓢ အခန်းကြီး 9 အငယ် 10 ꓗꓪ ꓐꓯ ꓡ ꓕꓯ ꓠꓬ ꓬꓲ-ꓢꓷ-ꓣ ꓐꓯ ꓢꓴ ꓟꓷꓽ ꓠꓷꓹ ꓝꓸ ꓐ ꓖꓳ ꓕꓲ ꓣꓳ ꓟ ꓠꓬ ꓬꓲ-ꓢꓷ-ꓣ ꓟꓸ ꓢ အခန်းကြီး 7 အငယ် 10 မှာ ဆိုရင် နှုတ်ကပတ်တော်ကို ဆက်ဆက် စုံစမ်းပြီးမှ သူက လေ့လာတယ်တဲ့။ ꓬꓲ ꓘꓳ ꓣꓴ ꓟꓶˍ ꓟ ꓪꓴ-ꓢ ꓐꓯ ꓘꓶꓽ ꓔꓱꓹ ꓚꓵˍ ꓟ ꓕꓱ ꓟ ꓔꓯ ꓬꓲ ꓠꓬ ꓬꓲ-ꓢꓷ-ꓡꓰ ꓡ ꓞꓳ ꓐꓴ ꓔꓯ ꓟꓸ ꓖꓶ ꓠꓲꓹ ꓫꓵˍ ꓟ ꓟꓸ ꓖꓶ ꓔꓬ ꓟ ꓡ ꓞꓳ ꓕꓲ ꓣꓳ ꓥ꓿ ꓖꓳ ꓡꓱ ꓐꓯ ꓡ꓿ ꓮ ꓣ ꓟꓴ ꓖꓶ ꓫꓵꓽ ꓟ ꓗꓪ တမန်တော် ꓗꓪ ꓥ ꓟꓲ ပဲရံမြို့သားတွေကတော့ သက်သာလောနိတ်မြို့သားတွေထက် သူတို့က ဘုရားသခင်ရဲ့ နှုတ်ကပတ်တော်ကို စေ့စေ့စပ်စပ် ကြည့်ရှုတယ်။ နှုတ်ကပတ်တော်က ပြောထားပါတယ်။ ꓮ ꓟ ꓑꓶꓸ ꓓꓴ ꓠꓬꓲ ꓠꓬꓲ ꓪꓴ-ꓢ ꓐꓯ ꓘꓶꓽ ꓔꓯ ꓠꓬꓲ ꓮ ꓕꓯ ꓥ ꓟꓲ ꓣꓳ ꓐꓴ ꓬꓲ ꓙꓵꓹ ꓙꓳˍ ꓕꓯ ꓵ ꓓꓰ ꓖꓼ ꓔ ꓛꓲ ꓛꓽ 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 ꓵ ꓓꓰ ꓖꓼ ꓓꓰ ꓟꓽ ꓥ꓿ ꓪꓴ-ꓢ ꓐꓯ ꓘꓶꓽ ꓮ ꓡꓲ ꓙꓳˍ ꓐꓯˍ ꓟ ꓔꓯ ꓣꓳ ꓵ ꓪ ꓕꓯ ꓥ ꓟꓲ ꓣꓳ ꓓꓵꓽ ꓙꓽ ꓢꓲ ꓖꓪꓽ ꓠꓬꓲ ꓢꓲ ꓠꓬꓲ ꓮ ꓡꓲ ꓥ ꓐꓷˍ ꓐꓯ ꓓꓴ ꓕꓱ ꓕꓲ ꓟ ꓟ ꓔꓯ ꓣꓳ ꓮꓽ ꓘꓶꓸ ꓛꓲ ꓧꓪ ꓟꓲ ꓠꓬꓲ ꓢꓲ ꓠꓬꓲ ꓞꓳ ꓙꓳ ꓠꓹ ꓟ ꓮꓽ ꓘꓶꓸ ꓣꓱꓽ ꓬꓯꓼ ꓥ꓿ ꓬꓳ-ꓫꓴ ꓕꓳ ꓶ ꓗꓪ ꓥ ꓟꓲ ꓣꓳ ꓔꓯ ꓐꓯ ꓖꓶ ꓔ ꓡꓳ꓿ 1 ꓕꓱ 8 ꓝꓲꓸ ꓗꓪ ꓟ ꓥ꓿ ꓬꓳ-ꓫꓴ ꓕꓳ 1 ꓕꓱ 8 ꓝꓲꓸ ꓔꓯ ꓥ ꓟꓲ ꓕꓯ ꓘꓶꓽ ꓵˍ ꓥꓳ꓿ ꓬꓳ-ꓫꓴ ꓕꓳ 1 ꓕꓱ 8 ꓝꓲꓸ꓾ ထိုပညတ်တိကျမ်းစာ၌ ရေးထားသမျှအတိုင်း ကျင့်မည်ဟု စောင့်ရှောက်ခြင်းအလို့ငှာ ကျမ်းစာကို မဖတ်မရွတ်ဘဲမနေ၊ နေ့ညမပြတ် ကြည့်ရှုဖတ်ရွတ်ရမည်။ သို့ပြုလျှင် သင်သည် အကြံထမြောက်၍ အောင်မြင်လိမ့်သတည်း။ အာမင်။ ꓪꓴ-ꓢ ꓐꓯ ꓘꓶꓽ ꓔꓯ ꓠꓬꓲꓸ ꓠꓬꓲ ꓕꓲ ꓠꓬꓲ ꓡꓰ ꓕꓲ ꓠꓬꓲ ꓕꓲ ꓙꓵꓻ ꓡꓰ ꓕꓲ ꓙꓵꓻ ꓗꓪ ꓖꓪꓽ ꓠꓬꓲ ꓢꓲ ꓠꓬꓲ ꓣꓳ ꓞꓳ ꓙꓳˍ ꓐꓷˍ ꓠꓬ ꓠꓴ ꓓꓴꓽ ꓙꓽˍ ꓟ ꓮꓽ ꓙꓵ ꓠꓬ ꓧꓪꓸ ꓡꓰ ꓓꓴ ꓥꓳ꓾ ꓣꓱꓽ ꓛꓰ ꓟꓶ ꓓꓴ ꓥꓳ ꓐꓰ ꓐꓯ ꓔ ꓟ ꓑꓶꓸ ꓓꓴ ꓠꓬꓲ ꓠꓬꓲꓸ ꓠꓬꓲ ꓪꓴ-ꓢ ꓠꓴ ꓠꓲꓹ ꓠꓬ ꓠꓴ ꓔꓯ ꓥꓪ ꓔꓯ ꓔꓯꓹ ꓓꓴ ꓟꓽ ꓙꓳˍ ꓟ ꓮ ꓗ ꓐꓯ ꓠꓴ ꓠꓲꓹ ꓗꓪ ꓐꓰ ꓠꓲꓹ ꓠꓴ ꓔꓬ ꓫꓵꓽ ꓥ ꓟ ꓑꓶꓸ ꓓꓴ ꓠꓬꓲ ꓣꓳ ꓮ ꓡꓲ ꓕꓲ ꓣꓳ ꓥ ꓟꓲ ꓠꓬꓲꓸ ꓠꓬꓲ ꓟꓷꓽ ꓠꓷꓹ ꓗꓪ ꓚꓳꓹˍ ꓓꓰꓽ ꓠꓲꓹ ꓠꓴˍ ꓟ ꓟꓽ ꓥ ꓥ꓿ ꓪꓴ-ꓢ ꓠꓴ ꓠꓲꓹ ꓕꓱ ꓕꓲ ꓟꓽ ꓟ ꓠꓬ ꓔꓱꓹ ꓔꓱꓹꓼ ꓔꓱꓹ ꓚꓵˍ ꓟ ꓠꓴ ꓠꓲꓹ ꓗꓪ ꓐꓰ ꓣꓳ ꓠꓬ ꓠꓲꓹ ꓠꓴ ꓡꓯꓽ ꓘꓳ ꓢꓲ ꓠꓬꓲ ꓠꓻ ꓐ ꓕꓲ ꓢꓲ ꓒꓽ ꓬꓰ-ꓢꓴ ꓔꓯ ꓠꓴ ꓔꓯ ꓙꓵꓽ ꓝꓲ꓿ ꓠꓬꓲ ꓟ ꓕꓲ ꓟ ꓠꓬ ꓪꓴ-ꓢ ꓐꓰ ꓙꓻ ꓡꓯꓽ ꓘꓳ꓿ ꓢ ꓟ ꓕꓲ ꓟ ꓠꓬ ꓪꓴ-ꓢ ꓶꓼ ꓓꓳ ꓫꓵꓹ ꓓꓳ ꓔꓯ ꓚ ꓙꓰ ꓠꓹ ꓟ ꓐꓱ ꓠꓴ ꓶꓻ ꓥ ꓥꓪ ꓶꓻ ꓥ꓿ ꓬꓲ ꓟꓶꓽ ꓗꓪ ꓠꓬ ꓪꓴ-ꓢ ꓐꓯ ꓘꓶꓽ ꓕꓱ ꓟ ꓔꓯ ꓮ ꓕꓯꓽ ꓟꓲ ꓣꓳ ꓠꓬ ꓦꓰꓼ ꓞꓹ ꓢꓲ ꓠꓬꓲ ꓟꓽ ꓶꓹ ꓡꓳ ꓡꓰ ꓠꓹ ꓟ ꓐꓱ ꓪꓴ-ꓢ ꓠꓴ ꓠꓲꓹ ꓠꓯꓸꓼ ꓗꓪ ꓪꓴ-ꓢ ꓔꓯ ꓠꓲꓹ ꓠꓵ ꓢꓴ ꓐꓴ ꓮ ꓡꓲ ꓕꓲ ꓣꓳ ꓥ ꓟꓲ ꓖꓳ ꓡꓱ ꓛꓳ ꓫꓱꓽ ꓢꓲ ꓠꓬꓲ ꓪꓴ-ꓢ ꓠꓴ ꓠꓲꓹ ꓕꓱ ꓕꓲ ꓟꓽ ꓟ ꓠꓴ ꓗꓪ ꓐꓰ ꓢꓴ ꓐꓱ ꓶ ꓠꓬꓲ ꓟꓳꓻ ꓓꓴ ꓒꓬꓱꓼ ꓡ ꓝꓲ ꓐꓯ ꓢꓲ ꓠꓬꓲ ꓟꓳꓼ ꓡꓳ ꓙꓲ ꓗꓪ ꓟꓸ ꓟꓲ ꓢꓯꓼ ꓖꓶ ꓓꓴ ꓕꓱ ꓗꓪ ꓠꓽ ꓔ ꓢꓲ ꓥꓳ꓿ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓟꓶ ꓝꓲ꓿